ꓥ ꓪ ꓟꓶ ꓥ꓿ ꓣꓳ ꓐꓴ ꓕꓲ ꓡꓬ ꓐꓰ ꓪꓴ-ꓢ ꓐꓯ ꓘꓶ ꓵ ꓠꓹ ꓟ ꓐꓱ ꓶ ꓥꓳ ꓙꓳ ꓕꓳ ꓶ 15 ꓕꓱ 3 ꓝꓲ꓾ ꓥꓳ ꓙꓳ ꓕꓳ ꓶ 15 ꓕꓱ 3 ꓝꓲ꓿ ꓬꓰ-ꓧꓳ-ꓧꓪ ꓠꓬ ꓬꓲ ꓟꓬ ꓢꓶꓽ ꓡꓰ ꓮ ꓡꓲ ꓗꓪˍ ꓟꓲ ꓔꓱꓹ ꓠꓬꓲ ꓔꓬ ꓡꓳ꓿ ꓞꓳ ꓙꓲˍ ꓐꓰ ꓞꓳ ꓥꓶꓸ ꓮꓽ ꓙꓵ ꓔꓯ ꓬꓲ ꓡꓳꓸ ꓟꓳˍ ꓡꓳ꓿ ꓬꓰ-ꓧꓳ-ꓧꓪ ꓬꓲ ꓟꓬ ꓢꓶꓽ ꓠꓬ ꓮ ꓡꓲ ꓗꓪˍ ꓟꓲ ꓔꓱꓹ ꓠꓬꓲ ꓔꓬ ꓡꓳ꓿ ꓞꓳ ꓙꓲˍ ꓐꓰ ꓞꓳ ꓥꓶ ꓮꓽ ꓙꓵ ꓔꓯ ꓬꓲ ꓡꓳꓸ ꓟꓳˍ ꓡꓳ꓿ ꓥꓳ ꓟꓸ ꓟꓲ ꓕꓲ ꓕꓲ ꓝꓲꓸ ꓗꓪ ꓐꓰ ꓣꓳ ꓐꓴ ꓬꓲ ꓕꓲ ꓟꓳꓽ ꓣꓴ ꓠꓹ ꓟ ꓐꓱ ꓶ ꓠꓽ ꓠꓲ ꓛꓰꓹ ꓑꓬ ꓠꓬꓹ ꓖꓴ ꓟꓽ ꓙꓳ꓿ ꓠꓴ ꓮ ꓡꓲ ꓗꓪ ꓑꓬ ꓬꓰ ꓐꓯ ꓑꓬ ꓠꓬꓹ ꓖꓴ ꓟꓽ ꓙꓳ ꓐꓯ ꓓꓳ ꓟ ꓕꓲ ꓟ ꓔꓯ ꓐꓯ ꓓꓴ ꓥꓳ ꓟꓶ ꓥ꓿ ꓖꓳ ꓡꓱ ꓠꓬꓲ ꓥꓳ ꓙꓳ ꓕꓳ ꓶ 15 ꓕꓱ 3 ꓝꓲꓸ ꓗꓪ ꓐꓯ ꓟ ꓡꓰ ꓐꓰ ꓕꓲ ꓡꓰ ꓮ ꓡꓲ ꓐꓯ ꓐꓯ ꓠꓬ ꓬꓰ-ꓧꓳ-ꓧꓪ ꓬꓲ ꓟꓬ ꓢꓶꓽ ꓠꓬ ꓟꓵꓽ ꓗꓳꓹ ꓓꓵ ꓓꓵ ꓔꓯ ꓡꓳꓸ ꓢꓲ ꓠꓬꓲ ꓥꓶˍ ꓟ ꓐꓰ ꓙꓲˍ ꓟ ꓔꓯ ꓡꓳꓸ ꓔꓬ ꓥ ꓕꓱ ꓡꓰ ꓐꓯ꓿ ꓞꓳ ꓤ ꓕꓲ ꓐꓱ ꓟ ꓠꓽ ꓠꓲ ꓐꓯ ꓗꓪ ꓥ ꓮ ꓡꓲ ꓐꓯ ꓐꓯ ꓠꓬ ꓬꓲ ꓟꓽ ꓙꓲˍ ꓟ ꓬꓲ ꓠꓬꓹ ꓡꓰ ꓠꓲ ꓢꓴ ꓠꓲ ꓐꓯ ꓡ ꓕꓽ ꓟ ꓥ꓾ ꓥ ꓟꓽ ꓢꓷꓸ ꓓꓯ ꓥ ꓟꓽ ꓬꓰ ꓓꓯ ꓥ ꓕꓱ ꓡꓱ ꓬꓰ ꓓꓯ ꓐꓯ ꓢꓲ ꓠꓲ ꓮꓽ ꓘꓶꓸ ꓢꓸ ꓬꓲꓼ ꓢꓴ ꓮꓽ ꓟꓬꓹ ꓕꓱ ꓡꓱ ꓐꓰ ꓙꓳ꓿ ꓖꓳ ꓡꓱ ꓥ ꓟꓲ ꓢꓲ ꓬꓰ-ꓧꓳ-ꓧꓪ ꓟꓬ ꓢꓶꓽ ꓕꓱ ꓟ ꓠꓬ ꓟꓵꓽ ꓗꓳꓹ ꓓꓵ ꓓꓵ ꓗꓪ ꓡꓳꓸ ꓢꓲ ꓠꓬꓲ ꓞꓳ ꓤ ꓮꓽ ꓙꓵ ꓔꓯ ꓠꓬ ꓟꓵꓽ ꓪꓴꓽ ꓗꓪ ꓐꓰ ꓐꓲ-ꓓꓲ-ꓳ ꓓꓱꓽˍ ꓟ ꓡꓰ ꓐꓰ ꓕꓲ ꓡꓰ ꓕꓲ ꓡꓰ ꓓꓱꓽ ꓢꓲ ꓠꓬꓲ ꓣꓳ ꓢꓲ ꓦꓬꓼ ꓠꓬꓲ ꓕꓱ ꓟ ꓔꓯ ꓡꓳꓸ ꓔꓬ ꓥ ꓕꓱ ꓡꓱ ꓐꓯ ꓐꓷˍ ꓕꓱ꓿ ꓖꓳ ꓟ ꓑꓶꓸ ꓓꓴ ꓠꓬꓲ ꓢꓲ ꓒꓽ ꓠꓯꓸꓼ ꓗꓪ ꓠꓴ ꓢꓸ ꓬꓲꓼ ꓓꓴ ꓮꓸ ꓫꓵ ꓡꓰ ꓟꓽ ꓙꓳ꓿ ꓬꓲ ꓮꓽ ꓙꓵ ꓔꓯ ꓟꓳꓻˍ ꓥ ꓐꓯ ꓓꓳ ꓟ ꓕꓲ ꓗꓪ ꓚꓳ ꓐꓱ ꓫꓬꓼ ꓐꓷˍ ꓕꓱ ꓠꓲꓸ ꓟꓲ ꓥꓪ ꓕꓳ ꓗꓪ ꓞꓳ ꓢꓳ ꓓꓴ ꓥꓳ꓿ ꓬꓲ ꓪꓴꓸ ꓕꓲ ꓘꓶꓽ ꓠꓬ ꓡꓳꓸ ꓟꓳꓻ ꓓꓴ ꓟꓬ ꓢꓶꓽ ꓕꓱ ꓡꓱ ꓐꓯ ꓓꓴ ꓥ꓿ ꓖꓳ ꓡꓱ ꓠꓬꓲ ꓬꓰ-ꓧꓳ-ꓧꓪ ꓬꓲ ꓟꓬ ꓢꓶꓽ ꓠꓬ ꓥꓪ ꓔꓯ ꓟꓽ ꓟꓳꓻ ꓓꓴ꓾ ꓥꓪ ꓬꓰˍ ꓟ ꓟꓵꓽ ꓡꓯꓸ ꓬꓲ ꓟꓽ ꓢꓷꓸ ꓓꓴ ꓐꓯˍ ꓟ ꓕꓽ ꓐꓯ ꓪ ꓡꓰ ꓝꓲ ꓟꓶ ꓥ꓿ ꓮꓸ ꓫꓵ ꓪꓴꓸ ꓠꓬ ꓐꓯ ꓠꓬ ꓟꓵꓽ ꓗꓳꓹ ꓓꓵ ꓓꓵ ꓕꓱ ꓟ ꓔꓯ ꓡꓳꓸ ꓢꓲ ꓠꓬꓲ ꓙꓲˍ ꓟ ꓥꓶˍ ꓟ ꓮꓽ ꓙꓵ ꓔꓯ ꓬꓲ ꓡꓰ ꓒꓬꓼ ꓮ ꓡꓲ ꓐꓯ ꓐꓲ-ꓓꓲ-ꓳ ꓓꓱꓽˍ ꓟ ꓡꓰ ꓐꓰ ꓣꓳ ꓔꓯ ꓮꓽ ꓙꓵ ꓡꓱꓸꓼ ꓕꓲ ꓕꓳ ꓒ ꓦ ꓖꓴ ꓓꓱꓽ ꓓꓳ ꓖꓳ ꓐꓯ ꓓꓳ ꓟ ꓔꓯ ꓣꓳ ꓤꓶꓻ ꓦꓬꓼ ꓠꓬꓲ ꓕꓱ ꓟ ꓔꓯ ꓢꓷꓸ ꓡꓰ ꓝꓲ꓿ ꓠꓬꓲ ꓤ ꓟꓲ ꓕꓳ 16 ꓕꓱ 9 ꓝꓲꓸ ꓗꓪ ꓠꓬ ꓡꓰ ꓐꓯˍ ꓐꓰ ꓠꓬ ꓬꓲ ꓟꓬ ꓢꓶꓽ ꓠꓬ ꓟꓵꓽ ꓗꓳꓹ ꓓꓵ ꓓꓵ ꓗꓪ ꓡꓳꓸ ꓙꓰ ꓡꓳꓸ ꓡ ꓬꓰ ꓔꓬ ꓥ ꓕꓱ ꓡꓱ ꓐꓯˍ꓿ ꓬꓰ-ꓧꓳ-ꓧꓪ ꓟꓬ ꓢꓶꓽ ꓕꓱ ꓟ ꓠꓽ ꓠꓲ ꓟꓽ ꓓꓴ ꓟꓽ ꓔꓬ ꓠꓬꓲ ꓬꓲ ꓗꓳꓸ ꓑꓳꓸ ꓕ ꓑꓳꓸ ꓮ ꓕꓯꓹ ꓥ ꓟꓲ ꓠꓬꓲ ꓓꓳ ꓡ ꓦꓬꓼ ꓓꓳ ꓡ ꓬꓲ ꓤ ꓠꓱ ꓥ ꓕ ꓑꓳꓸ ꓔꓯ ꓠꓬꓲ ꓡꓳꓸ ꓗꓪ ꓫꓵꓽ ꓖꓶˍ ꓟ ꓟꓵꓽ ꓬꓰ ꓔꓬ ꓥ ꓐꓯˍ ꓟ ꓕꓱ ꓗꓪ ꓚꓳ ꓢꓷꓸ ꓪ ꓓꓻ ꓥ꓿ ꓖꓳ ꓡꓱ ꓠꓬꓲ ꓥ ꓞꓳ ꓤ ꓠꓬ ꓮ ꓡꓲ ꓐꓯˍ ꓐꓯ ꓠꓬ ꓙꓲˍ ꓟ ꓟꓵꓽ ꓮ ꓡꓲ ꓬꓰ ꓗꓷˍ ꓮ ꓡꓲ ꓬꓰˍ ꓐꓯ ꓓꓳ ꓟ ꓔꓯ ꓮꓽ ꓙꓵ ꓔꓯ ꓬꓲ ꓡꓳꓸ ꓟꓳˍ ꓟ ꓥ ꓕꓱ ꓡꓱ ꓐꓯ ꓔ ꓥ꓿ ꓖꓳ ꓡꓱ ꓠꓬꓲ ꓬꓲ-ꓢꓷ-ꓡꓰ ꓐꓴ ꓔꓯ ꓮ ꓡꓲ ꓐꓯ ꓖꓶ꓿ ꓖꓳ ꓡꓱ ꓥ ꓟꓲ ꓠꓴ ꓪꓽ ꓠꓬ ꓞꓳ ꓙꓲꓽ ꓟꓵꓽ ꓬꓰ ꓗꓷ ꓠꓬꓲ ꓣꓳ ꓮ ꓕꓯ ꓥ ꓟꓲ ꓟꓯꓼ ꓓꓶꓽ ꓡꓯꓽ ꓘꓳ ꓢꓲ ꓢꓰꓼ ꓡꓯꓽ ꓘꓳ ꓟ ꓤꓶꓻ ꓦꓬꓼ ꓠꓬꓲ ꓕꓱ ꓟ ꓔꓯ ꓠꓴ ꓪꓽ ꓗꓳꓹ ꓬꓲ ꓪ ꓥ ꓕꓱ ꓡꓱ ꓐꓯ ꓔ ꓥ ꓕꓱ꓿ ꓪꓴꓸ ꓟ ꓑꓶꓸ ꓓꓴ ꓥ ꓠꓬꓲ ꓚ ꓟꓲ ꓕꓳ ꓶ ꓠꓯꓸꓼ ꓗꓪ ꓕꓱ ꓡꓱ ꓐꓯ ꓔ꓿ ꓖꓳ ꓡꓱ ꓬꓰ ꓬꓲ-ꓢꓷ-ꓡꓰ ꓐꓴ ꓔꓯ ꓠꓬ ꓮ ꓛꓬꓹ ꓥ ꓟꓲ ꓟꓯꓼ ꓬꓰ ꓡꓯꓽ ꓘꓳˍ ꓟ ꓙꓳˍ ꓥꓳ꓾ ꓟꓯꓼ ꓓꓶꓽ ꓡꓯꓽ ꓘꓳˍ ꓟ ꓙꓳˍ ꓥꓳ ꓐꓯ ꓢꓲ ꓠꓬꓲ ꓕꓱ ꓡꓱ ꓐꓯ ꓥ꓿ ꓖꓳ ꓟ ꓡꓰ ꓐꓰ ꓕꓱ ꓡꓱ ꓣꓳ ꓪꓴ-ꓢ ꓤ ꓠꓱ ꓐꓴ ꓔꓯ ꓠꓬ ꓮ ꓡꓲ ꓬꓰ ꓮ ꓡꓲ ꓐꓯ ꓥ ꓐꓯ ꓠꓬ ꓦ ꓗꓪ ꓟꓯꓼ ꓬꓰ ꓡꓯꓽ ꓘꓳ ꓠ ꓗꓹ ꓥ ꓕꓱ ꓡꓱ ꓐꓯ ꓔ ꓥ꓿ ꓦ ꓗꓪ ꓟ ꓥꓶˍ ꓟ ꓦ ꓜꓴ ꓔꓯ ꓟꓯꓼ ꓬꓰ ꓡꓯꓽ ꓘꓳ ꓠ ꓗꓹ ꓟ ꓙꓳˍ ꓥ ꓐꓯ ꓓꓳ ꓟ ꓢꓷꓸ ꓡꓰ ꓓꓴ ꓥ꓿ ꓖꓳ ꓟ ꓑꓶꓸ ꓓꓴ ꓣꓳ ꓐꓴ ꓢꓯꓸ ꓔꓬ ꓟ ꓤꓶꓻ ꓦꓬꓼ ꓠꓬꓲ ꓕꓱ ꓟ ꓠꓬ ꓦ ꓔꓯ ꓓꓶꓽ ꓡꓯꓽ ꓘꓳˍ ꓟ ꓤꓶꓻ ꓦꓬꓼ ꓠꓬꓲ ꓥ ꓐꓯ ꓓꓳ ꓟ ꓔꓯ ꓢꓷꓸ ꓡꓰ ꓝꓲ ꓡꓯ꓿ ꓖꓳ ꓡꓱ ꓠꓬꓲ ꓬꓰ-ꓧꓳ-ꓧꓪ ꓬꓲ ꓟꓬ ꓢꓶꓽ ꓠꓬ ꓣꓳ ꓐꓴ ꓔꓯ ꓡꓳꓸ ꓔꓬ ꓟ ꓑꓶꓸ ꓓꓴ ꓠꓴ ꓬꓰˍ ꓟ ꓥ ꓕ ꓑꓳꓸ ꓗꓪ ꓠꓴ ꓔꓯ ꓧꓪꓸ ꓡꓰ ꓝꓲˍ ꓥꓳ ꓐꓯ ꓓꓳ ꓟ ꓔꓯ ꓢꓷꓸ ꓡꓰ ꓝꓲ ꓡꓯ꓿ ꓬꓳ-ꓐꓰ 31 ꓕꓱ 4 ꓝꓲ ꓗꓪ ꓮ ꓡꓲ ꓐꓯˍ ꓐꓯ ꓠꓬ ꓬꓳ-ꓐꓰ ꓡꓰ ꓤꓶꓻˍ ꓟ ꓮ ꓡꓲ ꓐꓰ ꓤꓶꓻ ꓠꓹ ꓥ ꓐꓯ ꓠꓬ ꓪꓴ-ꓢ ꓠꓬ ꓥꓪ ꓚꓱꓹ ꓔꓯ ꓡꓳꓸ ꓟꓳˍ ꓡꓳ꓿ ꓥꓪ ꓛꓲ ꓕꓳ ꓮꓽ ꓙꓳ ꓔꓯ ꓬꓲ ꓵ ꓠꓬꓲ ꓔꓬ ꓡꓳ ꓐꓰ ꓬꓳ-ꓐꓰ ꓡꓰ ꓬꓲ ꓛꓳꓽ ꓒꓯꓹ ꓐꓴ ꓔꓯ ꓐꓯ ꓢꓲ ꓠꓬꓲ ꓬꓰ-ꓧꓳ-ꓧꓪ ꓪꓴ-ꓢ ꓔꓯ ꓤꓶꓻˍ ꓟ ꓐꓯ ꓘꓶ ꓕꓲ ꓗꓪ ꓙꓳˍ ꓥ꓿ ꓖꓳ ꓟ ꓑꓶꓸ ꓓꓴ ꓠꓲꓹ ꓠꓵˍ ꓟ ꓫꓬꓹ ꓧꓪ ꓐꓴ ꓣꓳ ꓡꓰ ꓮ ꓡꓲ ꓬꓰ ꓔꓬ ꓥ꓿ ꓥꓪ ꓚꓱꓹ ꓮꓽ ꓙꓵ ꓠꓬ ꓥꓪ ꓡꓰ ꓢꓷꓸˍ ꓥ ꓐꓯ ꓓꓳ ꓟ ꓕꓽ ꓗꓷ ꓡꓰ ꓝꓲ ꓡꓯ꓿ ꓥꓪ ꓚꓱꓹ ꓮꓽ ꓙꓵ ꓔꓯ ꓠꓬ ꓬꓰ-ꓧꓳ-ꓧꓪ ꓢꓷꓸˍ ꓡꓳ꓿ ꓖꓳ ꓟ ꓑꓶꓸ ꓓꓴ ꓥꓪ ꓛꓲ ꓕꓳ ꓕꓲ ꓕꓳ ꓡꓰ ꓕꓲ ꓕꓳ ꓥꓪ ꓧꓹ ꓟ ꓬꓰ ꓔꓬ ꓟꓽ ꓧꓹ ꓟ ꓬꓰ ꓔꓬ ꓮꓽ ꓙꓵ ꓠꓬ ꓬꓰ-ꓧꓳ-ꓧꓪ ꓬꓲ ꓥꓪ ꓛꓲ ꓕꓳ ꓔꓯ ꓵ ꓠꓹ ꓥ ꓐꓯ ꓓꓳ ꓟ ꓔꓯ ꓢꓷꓸ ꓡꓰ ꓝꓲ ꓡꓯ꓿ ꓕꓲ ꓐꓱ ꓟ ꓠꓬ ꓡꓰ ꓐꓯˍ ꓐꓰ ꓠꓬ ꓠꓯ ꓞꓲꓽˍ ꓟ ꓗꓪ ꓬꓰ ꓠꓬ ꓞꓳ ꓤ ꓟꓽ ꓟꓳ ꓟꓽ ꓥ꓿ ꓥꓪ ꓠꓯ ꓞꓲꓽˍ ꓟ ꓕꓲ ꓕꓲ ꓘꓴꓸ ꓟ ꓗꓪ ꓬꓰ ꓔꓬ ꓟ ꓮꓽ ꓙꓵ ꓔꓯ ꓬꓲ ꓪꓽ ꓟꓽ ꓢꓷꓸ ꓐꓯ ꓢꓲ ꓠꓬꓲ ꓮꓽ ꓟꓬꓹ ꓖꓶ ꓬꓲꓼ ꓓꓴ ꓙꓳˍ ꓟꓲ ꓬꓰ-ꓧꓳ-ꓧꓪ ꓠꓬ ꓥꓪ ꓚꓱꓹ ꓮꓽ ꓙꓵ ꓔꓯ ꓢꓷꓸ ꓡꓰ ꓖꓳ꓿ ꓥꓪ ꓛꓲ ꓕꓳ ꓮꓽ ꓙꓵ ꓔꓯ ꓬꓲ ꓡꓰ ꓕꓲ ꓕꓳ ꓡꓰ ꓕꓲ ꓕꓳ ꓵ ꓠꓬꓲ ꓗꓷꓳ ꓐꓯ ꓓꓳ ꓟ ꓔꓯ ꓕꓽ ꓟꓲ ꓡꓰ ꓝꓲ ꓡꓰ ꓐꓯ ꓠꓲꓹ ꓫꓵ ꓥ ꓥ꓿ ꓥꓳ ꓙꓳ ꓕꓳ 5 ꓕꓱ 21 ꓝꓲꓸ ꓗꓪ ꓡꓰ ꓐꓯ ꓐꓯ ꓠꓬ ꓞꓳ ꓚꓱꓹ ꓮꓽ ꓙꓵ ꓠꓬ ꓬꓰ-ꓧꓳ-ꓧꓪ ꓒꓱ ꓕꓯ ꓗꓪ ꓓꓻ ꓞꓹ ꓢꓲ ꓠꓬꓲ ꓥ꓿ ꓬꓲ ꓠꓬ ꓞꓳ ꓤ ꓙ ꓖꓴ ꓥ ꓕ ꓑꓳꓸ ꓔꓯ ꓡꓳꓸ ꓠꓬꓲ ꓔꓬ ꓥ ꓕꓲ ꓐꓯ ꓣꓳ ꓞꓳ ꓤ ꓕꓲ ꓣꓳ ꓡꓰ ꓕꓲ ꓣꓳ ꓚꓱꓹ ꓮꓽ ꓙꓵ ꓔꓯ ꓬꓲ ꓡꓰ ꓕꓲ ꓚ ꓕꓲ ꓚ ꓕꓲ ꓚ ꓕꓲ ꓠꓬꓲ ꓦꓵ ꓡ ꓕꓲ ꓠꓬꓲ ꓗꓪ ꓚꓪ ꓡꓰ ꓠꓬꓲ ꓡꓳꓸ ꓔꓬ ꓟ ꓠꓲꓹ ꓟꓲ ꓪ ꓞꓲ ꓥ꓿ ꓠꓴ ꓦꓬꓼ ꓠꓬꓲ ꓖꓴ ꓡꓰ ꓪ ꓞꓲ ꓠꓴ ꓔꓯ ꓠꓬꓲ ꓡꓳꓸ ꓖꓶ ꓔꓬ ꓥ꓿ ꓖꓳ ꓟ ꓑꓶꓸ ꓓꓴ ꓥꓪ ꓛꓰꓹ ꓑꓬ ꓖꓴ ꓠꓬ ꓮ ꓡꓲ ꓗꓪ ꓥ꓿ ꓢꓲ ꓒꓽ ꓠꓯꓸꓼ ꓗꓪ ꓥꓪ ꓛꓰꓹ ꓑꓬ ꓖꓴ ꓟꓽ ꓙꓳ꓿ ꓥꓪ ꓙꓲˍ ꓟ ꓟꓽ ꓬꓰ ꓥꓳ ꓐꓯ ꓠꓬ ꓬꓲ ꓚꓱꓹ ꓥꓪ ꓟꓽ ꓚ ꓥꓳ ꓐꓯ ꓠꓬ ꓥꓪ ꓑꓬ ꓠꓬ ꓖꓴ ꓟꓽ ꓙꓳ ꓐꓯ ꓟ ꓡꓯ ꓢꓷꓸ ꓡꓰ ꓝꓲ ꓡꓯ ꓕꓱ ꓡꓱ ꓐꓯ ꓠꓲꓹ ꓫꓵ ꓥ꓿ ꓬꓰ-ꓡꓲ-ꓟꓲ ꓕꓳ 16 ꓕꓱ 17 ꓝꓲꓸ ꓗꓪ ꓡꓰ ꓐꓯ ꓐꓯ ꓠꓬ ꓥꓪ ꓟꓬ ꓢꓶꓽ ꓡꓰ ꓬꓲ ꓪꓽ ꓙꓲˍ ꓟ ꓙ ꓖꓴ ꓮꓽ ꓙꓵ ꓔꓯ ꓟꓳˍ ꓡꓳ꓿ ꓕꓲ ꓐꓯ ꓔ ꓥ꓿ ꓥꓪ ꓟꓬ ꓢꓶꓽ ꓡꓰ ꓬꓲ ꓪꓽ ꓙꓲˍ ꓟ ꓙ ꓖꓴ ꓮꓽ ꓙꓵ ꓔꓯ ꓟꓳˍ ꓡꓳ꓿ ꓬꓲ ꓪꓽ ꓐꓯˍ ꓟ ꓕꓱ ꓟ ꓟꓽ ꓥ꓿ ꓬꓲ-ꓢꓷ-ꓡꓰ ꓐꓴ ꓬꓲ ꓑ ꓫꓬꓼ ꓮꓽ ꓙꓵ ꓐꓴ ꓙꓲˍ ꓟ ꓙ ꓖꓴ ꓮꓽ ꓙꓵ ꓔꓯ ꓬꓲ ꓢꓷꓸˍ ꓥ ꓕꓱ ꓡꓱ ꓐꓯ ꓔ꓿ ꓬꓲ ꓡꓳꓸ ꓟꓳˍ ꓥ ꓕꓲ ꓐꓯ ꓔ꓿ ꓖꓳ ꓟ ꓡꓰ ꓐꓰ ꓕꓲ ꓡꓰ ꓣꓳ ꓐꓴ ꓥ ꓟꓲ ꓟꓳꓽ ꓗꓪ ꓗꓪ ꓟ ꓑ ꓫꓬꓼ ꓥ ꓟ ꓑꓶꓸ ꓓꓴ ꓠꓬꓲ ꓣꓳ ꓚꓱꓹ ꓮꓽ ꓙꓵ ꓔꓯ ꓬꓰ ꓧꓳꓽ ꓧꓪꓽ ꓪꓴ-ꓢ ꓡꓰ ꓵ ꓠꓬꓲ ꓔꓬ ꓡꓳ ꓐꓯ ꓓꓳ ꓟ ꓔꓯ ꓕꓽ ꓟꓲ ꓡꓰ ꓝꓲ ꓓꓳꓽ ꓟꓴ ꓟꓴꓽ ꓖꓪꓽ ꓧꓪ ꓡꓰ ꓐꓯ ꓐꓰ ꓠꓬ ꓮ ꓡꓲ ꓗꓪ ꓟꓲ ꓬꓰ-ꓢꓴ ꓐꓰ ꓥꓪ ꓙꓰ ꓑꓶˍ ꓡꓳ ꓐꓯ ꓡꓰ ꓥ꓿ ꓬꓰ-ꓢꓴ ꓐꓰ ꓥꓪ ꓮ ꓡꓲ ꓗꓪˍ ꓟꓲ ꓙꓰ ꓑꓶˍ ꓥ ꓐꓯˍ ꓟ ꓫꓱ ꓫꓱˍ ꓡꓰ ꓣꓳ ꓤꓲ ꓦꓬꓼ ꓠꓬꓲ ꓕꓱ ꓟ ꓔꓯ ꓡꓯꓼ ꓫꓵ ꓡꓯꓼ ꓫꓵ ꓙꓲ-ꓢꓴ ꓠꓯꓸꓼ ꓗꓪ ꓥꓪ ꓑꓬ ꓠꓬꓹ ꓖꓴ ꓬꓰ ꓠꓹ ꓟ ꓐꓱ ꓙꓲ-ꓢꓴ ꓠꓯꓸꓼ ꓗꓪ ꓥꓪ ꓙꓰ ꓑꓶˍ ꓥ ꓐꓯ ꓓꓳ ꓟ ꓔꓯ ꓕꓱ ꓟ ꓔꓯ ꓢꓷꓸ ꓡꓰ ꓝꓲ꓿ ꓦꓲ-ꓐꓱ-ꓣꓴ ꓕꓳ 4 ꓕꓱ 13 ꓝꓲ ꓗꓪ ꓡꓰ ꓐꓯ ꓐꓯ ꓠꓬ ꓚꓰꓼ ꓔ ꓟ ꓥ ꓞꓹ ꓑꓳꓸ ꓬꓲ ꓟꓲꓽ ꓙꓬ ꓗꓪ ꓟꓽ ꓟꓳꓻ ꓞꓹ ꓟ ꓟꓽ ꓙꓳ꓿ ꓙꓲ-ꓢꓴ ꓬꓲ ꓒꓱꓽ ꓕꓯ ꓗꓪ ꓙꓽ ꓡꓯꓽ ꓟꓴ ꓟꓳˍ ꓥ ꓕꓱ ꓡꓱ ꓐꓯ ꓔ ꓥ꓿ ꓖꓳ ꓟ ꓑꓶꓸ ꓓꓴ ꓚꓵꓸ ꓞꓹ ꓟ ꓕꓲ ꓫꓵꓹ ꓟꓽ ꓙꓳ꓿ ꓬꓲ ꓟꓲꓽ ꓙꓬ ꓗꓪ ꓞꓹ ꓞꓹ ꓟ ꓕꓲ ꓫꓵꓹ ꓟꓽ ꓙꓳ ꓐꓯ ꓓꓳ ꓟ ꓔꓯ ꓕꓱ ꓡꓱ ꓢꓷꓸ ꓪ ꓓꓻˍ ꓡꓳ꓿ ꓖꓳ ꓟ ꓑꓶꓸ ꓓꓴ ꓚꓰꓼ ꓔ ꓟ ꓥ ꓕ ꓑꓳꓸ ꓬꓲ ꓪꓴ-ꓢ ꓡꓰ ꓚꓰꓼ ꓗꓷ ꓗꓸ ꓠꓯ ꓚꓰꓼ ꓔ ꓟ ꓚꓰꓼ ꓫꓵꓽ ꓥ ꓕ ꓑꓳꓸ ꓠꓬ ꓕꓲ ꓫꓵꓽ ꓡꓰ ꓕꓲ ꓫꓵꓽ ꓬꓲ ꓟꓲꓽ ꓙꓬ ꓪ ꓟꓳꓻ ꓞꓹ ꓥ ꓐꓯ ꓓꓳ ꓟ ꓔꓯ ꓢꓷꓸ ꓡꓰ ꓝꓲ ꓡꓯ꓿ ꓚꓰꓼ ꓫꓵꓽ ꓟ ꓗꓪ ꓣꓳ ꓐꓴ ꓠꓬ ꓮꓽ ꓘꓶꓸ ꓒꓵꓽˍ ꓟ ꓥ ꓟ ꓑꓶꓸ ꓓꓴ ꓣꓳ ꓕꓲ ꓣꓳ ꓡꓰ ꓕꓲ ꓣꓳ ꓞꓲ ꓕꓳꓼ ꓮꓽ ꓙꓵˍ ꓐꓰ ꓣꓳ ꓚꓱꓹ ꓮꓽ ꓙꓵ ꓔꓯ ꓬꓰ ꓧꓳꓽ ꓧꓪꓽ ꓬꓲ ꓟꓽ ꓟꓳꓻ ꓖꓴ ꓡꓰ ꓟ ꓕꓲ ꓟ ꓡꓰ ꓟꓽ ꓙꓳ꓿ ꓐꓲ-ꓓꓲ-ꓳ ꓟ ꓗꓪ ꓒ ꓓꓵꓽ ꓡ ꓕꓽ ꓮ ꓡꓲ ꓐꓯ ꓮꓽ ꓟꓲ ꓫꓵ ꓟꓲ ꓕꓽ ꓙꓲ ꓙꓲ ꓮꓽ ꓗꓽ ꓗꓽ ꓠꓬꓹ ꓟ ꓗꓪ ꓚꓳ ꓡ ꓛꓲ ꓟ ꓐꓰ ꓠꓲ ꓛꓲ ꓪ ꓣꓳ ꓙꓳ ꓪꓴꓸ ꓕꓽ ꓥ꓿ ꓐꓲ-ꓓꓲ-ꓳ ꓟ ꓗꓪ ꓡꓯꓽ ꓟꓳꓻ ꓡ ꓪ ꓡꓰ ꓥꓳ ꓡꓰ ꓣꓳ ꓚꓱꓹ ꓮꓽ ꓙꓵ ꓔꓯ ꓬꓰ ꓧꓳꓽ ꓧꓪꓽ ꓡꓰ ꓕꓱ ꓡꓱ ꓟꓳꓻ ꓔꓬ ꓥ꓿ ꓬꓲ ꓟꓳꓽ ꓗꓪ ꓗꓪ ꓚꓳ ꓕꓱ ꓡꓱ ꓓꓵꓽ ꓢꓲ ꓠꓬꓲ ꓣꓳ ꓐꓴ ꓔꓯ ꓛꓳꓽ ꓔꓬ ꓥ ꓐꓯ ꓓꓳ ꓟ ꓔꓯ ꓢꓷꓸ ꓡꓰ ꓝꓲ ꓡꓯ ꓥ꓿ ꓮ ꓓꓳ ꓟ ꓠꓬ ꓗꓸ ꓗꓴꓷꓼ ꓔ ꓗꓴꓷꓼ ꓟ ꓡꓳ ꓟ ꓗꓳꓽ ꓔꓲ ꓡꓰ ꓥꓳ ꓡꓰ ꓮ ꓡꓲ ꓐꓯ ꓢꓴ ꓠꓲ ꓢꓴ ꓠꓲ ꓟꓳꓽ ꓕꓲ ꓛꓲ ꓗꓷ ꓔ ꓠꓲ ꓣꓳ ꓠꓲ ꓛꓲ ꓟꓽ ꓪ ꓕꓽ ꓮ ꓡꓲ ꓗꓹ ꓬꓯꓼ ꓡꓯꓽ ꓡꓯꓽ ꓟꓳꓻ ꓪ ꓡꓰ ꓳ ꓟ ꓡꓰ ꓐꓰ ꓥ꓿ ꓣꓳ ꓤꓲ ꓦꓬꓼ ꓠꓬꓲ ꓕꓱ ꓟ ꓔꓯ ꓠꓬꓲ ꓐꓲ-ꓓꓲ-ꓳ ꓓꓵꓽˍ ꓟ ꓫꓱ ꓫꓱˍ ꓡꓰ ꓚꓰꓼ ꓔ ꓫꓵꓽ ꓥ ꓕ ꓑꓳꓸ ꓠꓬꓲ ꓬꓲ ꓟꓲꓽ ꓙꓬ ꓗꓪ ꓙꓽ ꓡꓯꓽ ꓟꓴ ꓟꓳꓻ ꓞꓹ ꓥ ꓕꓲ ꓐꓱ ꓕꓱ꓿ ꓖꓳ ꓟ ꓑꓶꓸ ꓓꓴ ꓠꓴ ꓤꓲ ꓦꓬꓼ ꓠꓬꓲ ꓕꓱ ꓟ ꓮ ꓡꓲ ꓬꓰ ꓢꓲ ꓙꓲ-ꓢꓴ ꓠꓯꓸꓼ ꓗꓪ ꓥꓪ ꓠꓬ ꓑꓲꓸ ꓞꓹ ꓖꓴ ꓙꓳˍ ꓥ꓾ ꓥꓪ ꓛꓲ ꓑꓬ ꓖꓴ ꓙꓳˍ ꓥ ꓐꓯ ꓓꓳ ꓟ ꓔꓯ ꓢꓷꓸ ꓡꓰ ꓝꓲ ꓡꓯ ꓕꓱ ꓡꓱ ꓐꓯ ꓠꓲꓹ ꓫꓵꓽ ꓥ꓿ ꓖꓳ ꓟ ꓡꓰ ꓐꓰ ꓕꓲ ꓡꓰ 1 ꓢ-ꓟꓴ-ꓬꓲ ꓕꓳ 16 ꓕꓱ 7 ꓝꓲꓸ ꓗꓪ ꓠꓬ ꓮ ꓡꓲ ꓐꓯ ꓐꓯ ꓠꓬ ꓬꓰ ꓧꓳꓽ ꓧꓪꓽ ꓡꓳꓸ ꓟꓳˍ ꓟ ꓠꓬ ꓞꓳ ꓤ ꓡꓳꓸ ꓟꓳˍ ꓟ ꓡꓰ ꓐꓰ ꓟꓽ ꓗꓹ ꓣꓳ꓿ ꓞꓳ ꓤ ꓠꓬ ꓒꓬꓱꓽ ꓐꓲ ꓟꓽ ꓐꓲˍ ꓡꓰ ꓡꓳꓸˍ ꓥ ꓐꓱ ꓫꓵꓽ ꓥ꓿ ꓬꓰ ꓧꓳꓽ ꓧꓪꓽ ꓠꓬ ꓬꓲ ꓠꓲꓹ ꓟ ꓔꓯ ꓡꓳꓸˍ ꓥ ꓕꓲ ꓐꓯˍ꓿ ꓢ-ꓟꓴ-ꓬꓲ ꓡꓰ ꓬꓲ-ꓫꓲ ꓬꓲ ꓤ ꓔꓯ ꓪꓴꓸ ꓖꓴ ꓡꓰ ꓟꓲ ꓞꓲ ꓟꓲ ꓖꓶ ꓠꓹ ꓟ ꓐꓱ ꓶ ꓝꓲ ꓩꓴˍ ꓕꓯ ꓮ ꓕꓽ ꓕꓲ ꓣꓳ ꓓꓳ ꓡ ꓮꓽ ꓘꓶꓸ ꓒꓬꓱꓽ ꓐꓲ ꓖꓪ ꓙꓳˍ ꓥ ꓫꓬꓹ ꓧꓪ ꓐꓴ ꓟꓳꓻ ꓡꓰ ꓟꓳꓻ ꓔ ꓮ ꓘꓹ ꓠꓯꓼ ꓗꓪ ꓚꓲ ꓡ ꓬꓰ ꓡ ꓣꓳ ꓟꓵ ꓥ꓿ ꓪꓴꓸ ꓕꓲ ꓐꓱ ꓫꓬ ꓠꓯ ꓪꓴꓸ ꓡꓰ ꓐꓯ ꓗꓷ ꓠꓲ ꓮꓽ ꓘꓶꓸ ꓐꓬꓱ ꓫꓵꓽ ꓕꓲ ꓣꓳ ꓓꓳ ꓡ ꓖꓶ ꓠꓲ ꓮ ꓬꓲ ꓢ-ꓟꓴ-ꓬꓲ ꓠꓲ ꓮꓽ ꓡ ꓧꓳꓸ ꓕꓲ ꓩꓴˍ ꓕꓯ ꓕꓱ ꓟ ꓟꓽ ꓥ ꓦ ꓢꓲ ꓐꓯ ꓡꓰ ꓥ꓿ ꓠꓴ ꓠꓽ ꓒꓱ ꓐꓲˍ ꓟ ꓖꓪ ꓙꓳˍ ꓟ ꓔꓯ ꓡꓰ ꓛꓳˍ ꓐꓷˍ ꓖꓳ ꓡꓱ ꓟꓽ ꓥ꓿ ꓙꓳˍ ꓢꓯꓼ ꓕꓲ ꓣꓳ ꓑꓶꓸ ꓚ ꓕꓲ ꓣꓳ ꓕꓲ ꓣꓳ ꓑꓶꓸ ꓚ ꓕꓲ ꓣꓳ ꓡꓯ ꓔꓱꓹ ꓠꓬꓲ ꓕꓯ ꓬꓲ ꓟꓶꓽ ꓗꓪ ꓠꓬ ꓡꓰ ꓐꓯˍ ꓖꓴ ꓪ ꓠꓴ ꓤ ꓠꓴ ꓟ ꓪꓴꓸ ꓟ ꓖꓶ ꓟꓽ ꓥ ꓢꓲ ꓪꓴꓸ ꓟ ꓖꓶ ꓟꓽ ꓥ ꓢꓲ ꓗꓷ ꓠꓴ ꓤ ꓠꓴ ꓟ ꓕꓲ ꓡꓯꓼ ꓙꓳ ꓥꓪ ꓔꓲ ꓔꓲ ꓟꓽ ꓓ ꓔꓲ ꓔꓲ ꓟꓽ ꓚꓬꓴ ꓐꓯ ꓟ ꓥꓪ ꓬꓲ ꓠꓬ ꓮ ꓟꓶ ꓥꓪ ꓤ ꓓꓰ ꓕꓲ ꓣꓳ ꓙꓳ ꓢꓲ ꓥ ꓓ-ꓪꓵ ꓕꓲ ꓕꓲ ꓣꓳ ꓟ ꓠꓬ ꓮ ꓡꓳ ꓡꓳ ꓑ ꓬꓲ ꓞꓳ ꓔꓲ ꓡꓯꓼ ꓥ ꓟ ꓠꓬꓲ ꓕꓲ ꓐꓯ ꓦꓳ ꓟ ꓥꓪ ꓮ ꓪꓴꓽ ꓓꓵꓽ ꓤ ꓠꓬꓲ ꓠꓬ ꓐꓯ ꓦꓳ ꓟ ꓮ ꓓꓵꓽ ꓟ ꓬꓲ ꓐꓹ ꓕꓲ ꓐꓯ ꓫꓵꓽ ꓗꓴ ꓐꓯ ꓦꓳ ꓥ꓿ ꓮ ꓓꓵꓽ ꓟ ꓠꓬ ꓮ ꓞꓳ ꓔꓲ ꓡꓯꓼ ꓔꓯ ꓡꓯꓼ ꓧꓳ ꓡ ꓐꓯ ꓕꓶꓽ ꓕꓶꓻ ꓔꓱꓹ ꓠꓬꓲ ꓠꓹ ꓠꓬꓲ ꓮ ꓢꓲ ꓒꓽ ꓠꓯꓸ ꓗꓪ ꓠꓽ ꓠꓲ ꓥ ꓬꓲ ꓠꓲꓹ ꓟ ꓟ ꓠꓽ ꓮ ꓔꓲ ꓐꓬꓱ ꓫꓵꓽ ꓤ ꓠꓱ ꓗꓷ ꓐꓴ ꓢꓲ ꓠꓯ ꓢ-ꓟꓴ-ꓬꓲ-ꓡꓰ ꓬꓲ ꓔꓯ ꓟꓲ ꓞꓲ ꓟꓲ ꓖꓶ ꓠꓹ ꓟ ꓐꓱ ꓶ ꓠꓬ ꓓ-ꓪꓵ ꓔꓯ ꓗꓷ ꓡꓰ ꓟ ꓥ꓿ ꓖꓳ ꓟ ꓡꓰ ꓐꓰ ꓪꓴ-ꓢ ꓠꓬ ꓡꓰ ꓐꓯ ꓒꓱ ꓐꓲ ꓗꓪ ꓙꓳ ꓟ ꓠꓬ ꓥꓪ ꓟꓲꓽ ꓙꓬ ꓪ ꓫꓵ ꓟꓽ ꓥ꓿ ꓠꓲꓹ ꓟ ꓐꓲꓽˍ ꓟ ꓡꓰ ꓥꓪ ꓟꓲꓽ ꓙꓬ ꓪ ꓣꓱꓽ ꓬꓯꓼ ꓥ ꓕꓱ ꓡꓱ ꓐꓯˍ ꓥ ꓠꓲꓹ ꓠꓵˍ ꓟ ꓫꓬꓹ ꓧꓪ ꓪꓴ꓿ ꓮ ꓪꓴ ꓒꓱ ꓐꓲꓽˍ ꓐꓯ ꓓꓴ ꓟ ꓕꓱ ꓟ ꓠꓽ ꓠꓲ ꓟꓲ ꓟꓲ ꓥ ꓐꓲ ꓠꓬ ꓓꓴ ꓡꓯꓼ ꓔꓳ ꓐꓲ ꓠꓬꓲ ꓫꓬꓹ ꓙꓲ-ꓢꓴ ꓠꓯꓸꓼ ꓗꓪ ꓠꓲꓹ ꓟ ꓟ ꓟꓽ ꓐꓲˍ ꓟ ꓐꓯ ꓬꓲ ꓖꓳ ꓔꓲ ꓥ꓿ ꓖꓳ ꓟ ꓑꓶꓸ ꓓꓴ ꓣꓳ ꓒꓱ ꓐꓲ ꓗꓪ ꓙꓳ ꓢꓴ ꓕꓲ ꓣꓳ ꓡꓰ ꓕꓲ ꓣꓳ ꓠꓬ ꓙꓲ-ꓢꓴ ꓬꓲ ꓣꓳ ꓐꓴ ꓔꓯ ꓡꓳꓸ ꓔꓬ ꓥ꓾ ꓣꓳ ꓠꓲꓹ ꓟ ꓕꓱ ꓟ ꓔꓯ ꓔꓱꓹ ꓠꓬꓲ ꓔꓬ ꓥ ꓐꓯ ꓓꓴ ꓟ ꓔꓯ ꓢꓷꓸ ꓡꓰ ꓠꓹ ꓟ ꓐꓱ ꓶ ꓡꓯꓼ ꓫꓵ ꓢꓯꓼ ꓕꓵꓼ ꓡꓯ꓿ ꓥꓪ ꓠꓬ ꓒꓱ ꓐꓲˍ ꓟ ꓑꓶꓸ ꓓꓴ ꓟꓽ ꓥ꓾ ꓥꓪ ꓠꓲꓹ ꓟ ꓢꓴ ꓟꓲꓽ ꓙꓬ ꓗꓪ ꓐꓲ ꓠꓹ ꓟ ꓐꓱ ꓶ꓾ ꓙꓲ-ꓢꓴ ꓠꓯꓸꓼ ꓗꓪ ꓐꓲ ꓠꓹ ꓟ ꓐꓱ ꓶ꓾ ꓪꓴ-ꓢ ꓟꓲꓽ ꓙꓬ ꓗꓪ ꓐꓲ ꓠꓹ ꓟ ꓐꓱ ꓶ ꓥꓪ ꓢꓯꓼ ꓕꓵꓼ ꓠ ꓗꓹ ꓡꓳ ꓐꓯ ꓓꓴ ꓟ ꓔꓯ ꓢꓷꓸ ꓡꓰ ꓝꓲ ꓡꓯ꓿ ꓠꓬꓲ ꓡꓱ ꓕꓳ ꓶ 10 ꓕꓱ 7 ꓝꓲꓸ ꓗꓪ ꓡꓰ ꓐꓯ ꓐꓰ ꓠꓬ ꓠꓴ ꓪꓽ ꓠꓬ ꓕꓯꓽ ꓢꓲ ꓕꓲ ꓔꓱꓹ ꓗꓪ ꓡꓰ ꓡꓳꓸ ꓔꓬ ꓡꓳ꓿ ꓬꓲ ꓧꓳꓽ ꓧꓪ ꓠꓬ ꓣꓳ ꓟꓽ ꓟꓳꓻ ꓟꓽ ꓢꓷꓸˍ ꓟ ꓮꓽ ꓙꓵ ꓔꓯ ꓬꓲ ꓢꓷꓸˍ ꓥ꓾ ꓬꓲ ꓟꓳꓻˍ ꓥ ꓕꓱ ꓡꓱ ꓐꓰ ꓐꓳ ꓔ ꓠꓲꓹ ꓠꓵ ꓟ ꓫꓬꓹ ꓧꓪ ꓐꓴ ꓕꓱ ꓡꓱ ꓥꓳ꓿ ꓖꓳ ꓟ ꓑꓶꓸ ꓓꓴ ꓣꓳ ꓠꓬ ꓕꓯꓽ ꓢꓲ ꓕꓲ ꓔꓱꓹˍ ꓡꓰ ꓡꓳꓸ ꓕꓲ ꓐꓱ ꓐꓱ ꓠꓬ ꓥ ꓐꓱ ꓛꓵꓽ ꓧꓹ ꓧꓹ ꓖꓪ ꓡ ꓪꓴꓸ ꓐꓯ ꓠꓬ ꓕꓲ ꓗꓪ ꓕ ꓔ ꓡ ꓕ ꓔ ꓡ ꓓꓵꓽ ꓡ ꓓꓵꓽ ꓡ ꓥꓪ ꓦꓲ ꓘꓪ ꓓꓵꓽ ꓡ ꓐꓯ ꓘꓳ ꓣꓴ ꓢ ꓫꓵ ꓖꓴ ꓟꓽ ꓓ꓿ ꓕꓲ ꓐꓱ ꓟ ꓪꓴꓸ ꓟ ꓠꓬ ꓖꓪ ꓧꓽ ꓡꓯꓽ ꓡꓯ ꓡꓰ ꓮꓽ ꓘꓶꓸ ꓟꓲꓽ ꓐꓲ ꓐꓲ ꓮꓽ ꓘꓶꓸ ꓖꓴ ꓫꓵꓽ ꓥ꓿ ꓮ ꓡꓲ ꓐꓯ ꓥꓪ ꓪꓴꓸ ꓑꓶꓸ ꓟꓽ ꓑꓶꓸ ꓓꓳ ꓖꓪ ꓮꓽ ꓘꓶꓸ ꓖꓴ ꓫꓵꓽ ꓗꓹ ꓪꓴꓸ ꓟ ꓠꓬ ꓓꓵꓽ ꓡ ꓐꓯ ꓠꓬꓲꓸ ꓫꓵꓽ ꓠꓴ ꓚ ꓦꓬꓼ ꓘꓶꓽ ꓑ ꓔꓲ ꓪ ꓥꓪ ꓕꓲ ꓗꓹ ꓗꓪ ꓪꓴꓽ ꓟꓲ ꓠꓯ ꓞꓳ ꓤ ꓕꓲ ꓫꓵꓽ ꓟ ꓠꓬ ꓖꓳ ꓡꓱ ꓥ ꓟꓲ ꓙꓲ-ꓢꓴ ꓠꓬ ꓕꓱ ꓡꓱ ꓟꓽ ꓥ꓿ ꓬꓲ ꓟꓽ ꓟꓳꓻ ꓟ ꓶ ꓟꓽ ꓙꓳ꓾ ꓬꓲ ꓟꓽ ꓢꓷꓸ ꓟ ꓶ ꓟꓽ ꓙꓳ꓾ ꓬꓲ ꓠꓽ ꓠꓲ ꓠꓲꓹ ꓟ ꓔꓯ ꓡꓳꓸ ꓢꓴ ꓥ ꓐꓯ ꓓꓳ ꓟ ꓡꓯ ꓢꓷꓸ ꓡꓰ ꓝꓲ ꓡꓯ꓿ ꓕꓱ ꓟ ꓠꓽ ꓬꓲ ꓪꓴꓸ ꓕꓲ ꓘꓶꓽ ꓥꓳ ꓠꓬꓲ ꓘꓶꓽ ꓕꓲ ꓘꓶꓽ ꓟ ꓠꓽ ꓠꓲ ꓠꓲꓹ ꓟ ꓠꓯꓸꓼ ꓗꓪ ꓢꓷꓸ ꓢꓴ ꓥ ꓐꓯ ꓓꓳ ꓟ ꓕꓱ ꓡꓱ ꓐꓯ ꓠꓲꓹ ꓫꓵ ꓥ꓿ ꓕꓲ ꓪ ꓔꓲ ꓕꓳ 8 ꓕꓱ 34 ꓝꓲꓸ ꓗꓪ ꓠꓬ ꓠꓲꓹ ꓟ ꓔꓯ ꓢꓷꓸ ꓢꓴ ꓠꓬ ꓠꓴ ꓕꓲ ꓣꓳˍ ꓡꓰ ꓥ ꓠꓬꓲ ꓕꓲ ꓠꓬꓲ ꓡꓰ ꓕꓲ ꓠꓬꓲ ꓬꓰ ꓗꓷ ꓟ ꓡꓰ ꓐꓰ ꓐꓹ ꓐ ꓡꓰ ꓪꓽ ꓞꓳ ꓚꓱꓹ ꓖꓶˍ ꓥꓳ ꓕꓱ ꓡꓱ ꓐꓯ ꓔ꓿ ꓬꓲ ꓬꓰ ꓗꓷ ꓟ ꓮꓽ ꓙꓵ ꓔꓯ ꓡꓳꓸ ꓠꓬꓲ ꓔꓬ ꓟ ꓑꓶꓸ ꓓꓴ ꓬꓲ ꓢꓷꓸˍ ꓟ ꓑꓶꓸ ꓓꓴ ꓬꓲ ꓬꓰ ꓔ ꓟ ꓡꓯꓸ ꓞꓳ ꓦꓲ ꓠꓬꓲ ꓪꓽ ꓞꓳ ꓚꓱꓹ ꓖꓶ ꓓꓴ ꓥ ꓕꓱ ꓡꓱ ꓐꓯ ꓠꓲꓹ ꓠꓵ ꓟ ꓫꓬꓹ ꓧꓪ ꓐꓴ꓿ ꓐꓹ ꓐ ꓡꓰ ꓪꓽ ꓞꓳ ꓚꓱꓹ ꓡ ꓕꓯ ꓠꓽ ꓠꓴ ꓮ ꓡꓲ ꓕꓲ ꓫꓵꓽ ꓟ ꓔꓯ ꓘꓳ ꓣꓴ ꓟꓶ ꓔ꓿ ꓟꓽ ꓫꓵ ꓟ ꓠꓲꓽ ꓪ ꓔꓲ ꓢ-ꓓꓯ ꓐꓱ ꓶ ꓜꓽ ꓖꓶ ꓔ ꓟ ꓕꓲ ꓞꓲꓼ ꓕꓲ ꓑ ꓟ ꓗꓪ ꓙꓰ ꓐꓯ ꓠꓬꓲ ꓐꓯ ꓩꓴ ꓡ ꓟ ꓗꓪ ꓠꓴ ꓔꓯ ꓪꓽ ꓞꓳ ꓚꓱꓹ ꓡ ꓠꓹ ꓟ ꓐꓱ ꓶ ꓥ꓿ ꓟꓽ ꓥ ꓠꓬ ꓐꓹ ꓐ ꓡꓰ ꓜꓽ ꓖꓶ ꓔ ꓟ ꓥꓪ ꓦꓲ ꓗꓪ ꓙꓰ ꓡꓯ꓾ ꓥꓪ ꓗꓴꓷꓼ ꓗꓪ ꓓꓵꓽ ꓬꓰ ꓐꓯ ꓓꓴ ꓟ ꓗꓪ ꓠꓴ ꓖꓰ ꓓꓴ ꓥ꓿ ꓕꓱ ꓕꓱ ꓟ ꓡꓯ ꓠꓴ ꓚꓬꓹ ꓙ ꓕꓱ ꓟ ꓠꓽ ꓠꓬ ꓗꓷ ꓐꓯ ꓓꓴ ꓟꓽ ꓙꓳ꓿ ꓠꓲꓹ ꓟ ꓠꓯꓸꓼ ꓗꓪ ꓢꓷꓸ ꓢꓴ ꓮꓽ ꓙꓵ ꓠꓬ ꓬꓰ-ꓧꓳ-ꓧꓪ ꓪꓴ-ꓢ ꓥ ꓕꓲ ꓚ ꓟꓲ ꓕꓳ 28 ꓕꓱ 9 ꓝꓲꓸ ꓗꓪ ꓠꓬ ꓬꓰ-ꓧꓳ-ꓧꓪ ꓠꓬ ꓣꓳ ꓠꓲꓹ ꓟ ꓥ ꓕ ꓑꓳꓸ ꓔꓯ ꓟꓲ ꓠꓬꓲ ꓔꓬ ꓢꓴ ꓥ ꓕꓲ ꓐꓯ ꓕꓱ ꓪꓴꓸ ꓗꓪ ꓠꓬꓲ ꓕꓲ ꓗꓽ ꓥꓳ ꓠꓬꓲ ꓚ ꓟꓲ ꓕꓳ ꓶ 28 ꓕꓱ 9 ꓝꓲꓸ ꓗꓪ ꓠꓲꓹ ꓟ ꓕꓱ ꓟ ꓔꓯ ꓟꓲ ꓠꓬꓲ ꓔꓬ ꓕꓲ ꓠꓬꓲ ꓡꓰ ꓕꓲ ꓠꓬꓲ ꓣꓳ ꓠꓲꓹ ꓟ ꓕꓱ ꓟ ꓔꓯ ꓧꓪ ꓢꓲ ꓟꓲ ꓠꓬꓲ ꓔꓬ ꓥ꓿ ꓣꓳ ꓞꓳ ꓤ ꓓꓵꓽ ꓙꓽ ꓟ ꓮꓽ ꓙꓵ ꓔꓯ ꓥ ꓟꓲ ꓬꓲ ꓢꓷꓸ ꓖꓴ ꓡꓰ ꓥ꓿ ꓕꓲ ꓐꓯ ꓠꓬꓲ ꓐꓯ ꓔ ꓖꓳ ꓟ ꓡꓰ ꓐꓰ ꓕꓲ ꓡꓰ ꓣꓳ ꓓꓵꓽ ꓙꓽ ꓟ ꓔꓯ ꓢꓷꓸ ꓔ ꓣꓳ ꓠꓲꓹ ꓟ ꓔꓯ ꓟꓲ ꓠꓬ ꓖꓳ ꓟ ꓑꓳꓸ ꓓꓴ ꓣꓳ ꓬꓲ ꓔꓯ ꓧꓪ ꓠꓬ ꓧꓪ ꓟꓶ ꓥꓳ ꓕꓱ ꓡꓱ ꓐꓰ ꓐꓯ ꓔ ꓥ꓿ ꓥ ꓠꓴ ꓬꓰ ꓐꓰ ꓧꓹ ꓙꓰ ꓠꓬ ꓕꓲ ꓞꓲꓼ ꓕꓲ ꓑ ꓠꓴ ꓔꓯ ꓬꓲ ꓡꓰ ꓡꓳ ꓗꓷ ꓥꓳ꓿ ꓬꓲ-ꓢꓷ-ꓡꓰ ꓡ ꓞꓳ ꓔꓯ ꓡꓰ ꓐꓯ ꓠꓴ ꓪꓽ ꓥ ꓔꓯ ꓡꓳ ꓗꓷ ꓥꓳ ꓐꓯ ꓕꓽ ꓠꓽ ꓠꓲ ꓥ ꓠꓽ ꓠꓴ ꓪꓽ ꓔꓯ ꓗꓹ ꓡꓳ ꓗꓷ ꓓꓴ ꓥ꓿ ꓮ ꓟꓲ ꓕꓲ ꓠꓽ ꓗꓪ ꓣꓳ ꓵ ꓗꓷ ꓟ ꓥ꓿ ꓬꓲ ꓚꓰ ꓪ ꓬꓲ ꓪꓴꓸ ꓕꓽ ꓟ ꓔꓯ ꓡꓰ ꓬꓲ ꓡꓳ ꓗꓷ ꓐ ꓡ ꓣꓳ ꓕꓲ ꓜꓲ ꓟ ꓔꓯ ꓠꓽ ꓡꓳ ꓗꓷ ꓠꓽ ꓡꓯꓽ ꓡꓯ ꓠꓯ ꓣꓳ ꓟ ꓕꓳ ꓶ ꓟꓬ ꓪꓴꓸ ꓡꓳ ꓖꓶ ꓡꓳ ꓐꓱ ꓫꓬ ꓠꓯ ꓖꓳ ꓟ ꓫꓱ ꓫꓱ ꓡꓰ ꓥꓳ ꓠꓲ ꓠꓴ ꓟ ꓫꓬ ꓧꓪ ꓐꓴ꓿ ꓠꓴ ꓬꓰ ꓐꓰ ꓧꓹ ꓙꓰ ꓕꓯ ꓠꓬ ꓕꓲ ꓞꓲꓼ ꓕꓲ ꓑ ꓠꓴ ꓔꓯ ꓟꓲ ꓥꓪ ꓡꓳ ꓗꓷ ꓓꓴ ꓥ꓿ ꓖꓳ ꓟ ꓑꓳꓸ ꓓꓴ ꓣꓳ ꓤꓲ ꓦꓬꓼ ꓠꓬꓲ ꓕꓱ ꓟ ꓡꓯ ꓐꓹ ꓐ ꓡꓰ ꓟꓽ ꓡꓳ ꓗꓷ ꓠꓹ ꓟ ꓐꓱ ꓶ ꓣꓳ ꓐꓴ ꓡꓯꓼ ꓕꓲ ꓣꓱꓽ ꓬꓰ ꓡꓯ ꓕꓱ ꓡꓱ ꓐꓯ ꓠꓲꓹ ꓫꓵ ꓥ꓿ ꓕꓲ ꓚ ꓟꓲ ꓕꓳ 16 ꓕꓱ 9 ꓝꓲꓸ ꓗꓪ ꓠꓬ ꓡꓰ ꓐꓯ ꓐꓯ ꓠꓬ ꓟꓲ ꓠꓯ ꓞꓳ ꓤ ꓙꓲ ꓟ ꓠꓬ ꓕꓲ ꓬꓲ ꓔꓯ ꓫꓱꓸ ꓖꓶ ꓓꓴ ꓟꓴꓽ ꓖꓪ ꓖꓪ ꓡꓯ꓿ ꓬꓲ ꓔꓯ ꓓꓳꓹ ꓟꓴ ꓓꓴ ꓖꓪ ꓖꓶ ꓕꓲ ꓐꓯ ꓔ ꓥ ꓥ꓿ ꓬꓲ ꓬꓰ ꓗꓷ ꓟ ꓔꓯ ꓓꓵꓽ ꓙꓽ ꓟꓶ ꓓꓴ ꓟꓵꓽ ꓮꓽ ꓙꓵ꓾ ꓬꓲ ꓬꓰ ꓗꓷ ꓟ ꓓꓵꓽ ꓙꓽ ꓟꓶ ꓓꓴ ꓟꓵꓽ ꓮꓽ ꓙꓵ ꓔꓯ ꓐꓯ ꓒꓱ ꓙꓰ ꓕꓽ ꓑꓲꓸ ꓔ ꓕꓱ ꓡꓱ ꓐꓳ ꓔ ꓖꓳ ꓗꓪ ꓥ ꓡꓳ꓿ ꓠꓲꓹ ꓠꓵ ꓟ ꓫꓬꓹ ꓧꓪ ꓐꓴ ꓕꓲ ꓧꓪ ꓕꓲ ꓧꓪ ꓥꓪ ꓓꓵꓽ ꓙꓽ ꓠꓬꓲ ꓠꓯꓼ ꓠꓯꓸ ꓟꓲ ꓕꓯ ꓟ ꓒ ꓜꓲ ꓡꓳ ꓐꓯ ꓕꓯ ꓥ ꓠꓬꓹ ꓫꓬꓼ ꓡꓯ ꓑ ꓙꓽ ꓕꓯ ꓪꓴ-ꓢ ꓡꓰ ꓚꓰꓼ ꓔ ꓟ ꓠꓬꓹ ꓕꓱ ꓟ ꓡꓰ ꓬꓲ ꓔꓯ ꓫꓱꓸ ꓖꓶ ꓔꓬ ꓡꓳ ꓐꓯ ꓥꓪ ꓞꓼ ꓓꓵꓽ ꓙꓽ ꓛꓲ ꓡ꓿ ꓮꓸ ꓫꓵ ꓐꓱ ꓠꓬ ꓐꓯ ꓠꓬ ꓞꓼ ꓔꓴ ꓡ ꓕꓯ ꓡꓰ ꓟꓲ ꓠꓯ ꓗꓪ ꓟ ꓜꓳ ꓫꓱꓽ ꓜꓳ ꓙꓰ ꓢꓲ ꓜꓲ ꓡꓳ ꓜꓲ ꓠꓬꓲ ꓛꓲ ꓛꓲ ꓟ ꓡꓯ ꓟꓳ ꓕꓯ ꓪꓴ-ꓢ ꓬꓲ ꓚꓰꓼ ꓫꓵꓽ ꓥ ꓐꓯ ꓠꓬꓲ ꓥꓪ ꓓꓵꓽ ꓙꓽ ꓑꓲ ꓡ꓿ ꓥꓳ ꓠꓲꓹ ꓠꓵ ꓟ ꓫꓬꓹ ꓧꓪ ꓐꓴ ꓪꓴ-ꓢ ꓡꓰ ꓚꓰꓼ ꓔ ꓟ ꓞꓳ ꓤ ꓕꓲ ꓕꓲ ꓜꓴ ꓟ ꓠꓬ ꓮꓽ ꓙꓵ ꓟ ꓕꓯ ꓢ ꓪꓴꓽ ꓢꓴ ꓟ ꓥ꓿ ꓖꓳ ꓟ ꓑꓶꓸ ꓓꓴ ꓣꓳ ꓔꓯ ꓢꓷꓸ ꓢꓴ ꓠꓽ ꓠꓲ ꓬꓲ ꓧꓳꓽ ꓧꓪꓽ ꓪꓴ-ꓢ ꓥ ꓐꓯ ꓢꓲ ꓠꓲ ꓥ꓿ ꓬꓲ ꓡꓰ ꓚꓰꓼ ꓔ ꓟ ꓥ ꓕ ꓑꓳꓸ ꓬꓲ ꓬꓰ ꓗꓷ ꓟ ꓟꓵꓽ ꓥ ꓕ ꓑꓳꓸ ꓔꓯ ꓚ ꓟꓸ ꓖꓶ ꓠꓹ ꓟ ꓐꓱ ꓟꓽ ꓑꓲꓸ ꓔ ꓔ ꓡꓰ ꓚ ꓠꓹ ꓟ ꓐꓱ ꓣꓳ ꓶꓻ ꓙꓳˍ ꓡꓳ ꓕꓱ ꓡꓱ ꓐꓯ ꓠꓲꓹ ꓫꓵꓽ ꓥ꓿ ꓟꓴꓽ ꓗꓪ ꓕꓳ 7 ꓕꓱ 9 ꓝꓲꓸ ꓗꓪ ꓠꓬ ꓞꓳ ꓤ ꓓꓵꓽ ꓙꓽ ꓟ ꓔꓯ ꓬꓲ ꓟꓲꓹ ꓠꓬꓲ ꓔꓬ ꓥ꓿ ꓞꓳ ꓤ ꓓꓵꓽ ꓙꓽ ꓚꓱꓹ ꓙꓱ ꓔꓯ ꓬꓲ ꓧꓳꓽ ꓧꓪꓽ ꓪꓴ-ꓢ ꓟꓲꓹ ꓠꓬꓲ ꓔꓬ ꓡꓳ ꓕꓲ ꓐꓯ ꓥ꓿ ꓞꓳ ꓥꓶˍ ꓐꓰ ꓥꓶˍ ꓟ ꓔꓯ ꓠꓬ ꓬꓲ ꓡꓳꓹ ꓬꓲ ꓝꓸ ꓥ ꓙꓳ ꓕꓱ꓿ ꓞꓳ ꓥꓶˍ ꓙꓳ ꓔꓯ ꓠꓬ ꓬꓲ ꓠꓲ ꓡꓳꓹ ꓝꓸ ꓥ꓿ ꓙꓲ-ꓫꓬ-ꓢꓴ ꓐꓴ ꓔꓯ ꓠꓽ ꓕꓶꓻ ꓡꓰ ꓝꓲˍ ꓥꓳ꓿ ꓟꓸ ꓟꓲ ꓖꓳ ꓕꓲ ꓝꓲꓸ ꓗꓪ ꓐꓳ ꓡ ꓡꓳ꓿ ꓠꓴ ꓪꓽ ꓖꓶ ꓡꓯꓼ ꓫꓵ ꓠꓬꓲ ꓖꓳ ꓟ ꓑꓶꓸ ꓓꓴ ꓣꓳ ꓓꓵꓽ ꓙꓽ ꓚꓱꓹ ꓮꓽ ꓙꓵ ꓡꓯ ꓬꓰ ꓧꓳꓽ ꓧꓪꓽ ꓬꓲ ꓢꓷꓸˍ ꓥ꓿ ꓬꓲ ꓢꓷꓸˍ ꓟ ꓑꓶꓸ ꓓꓴ ꓠꓴ ꓓꓵꓽ ꓙꓽ ꓚꓱꓹ ꓠꓴ ꓓꓳ ꓡ ꓟ ꓮꓽ ꓙꓵ ꓠꓬ ꓬꓰ ꓧꓳꓽ ꓧꓪꓽ ꓠꓲꓹ ꓒꓴˍ ꓟ ꓠꓯꓸꓼ ꓗꓪ ꓓꓵꓽ ꓙꓽ ꓡꓯ꓿ ꓕꓱ ꓟ ꓠꓬꓲꓽ ꓘꓶꓽ ꓥꓳ ꓢ ꓗꓷ ꓔꓱꓹˍ ꓟ ꓐꓯ ꓟꓴ ꓘꓶꓽ ꓢꓴ ꓥ꓿ ꓬꓲ-ꓡꓲ-ꓟꓲ ꓕꓳ 11 ꓕꓱ 21 ꓝꓲꓸ ꓗꓪ ꓥ ꓠꓽ ꓠꓲ ꓢꓲꓽ ꓤ ꓠꓲꓹ ꓤ ꓔꓯ ꓧꓪ ꓠꓬꓲ ꓟꓲ ꓠꓬꓲ ꓢꓲ ꓔꓱꓹ ꓔꓯ ꓐꓯ ꓟꓴ ꓘꓶꓽ ꓓꓴ ꓥ꓿ ꓕꓱ ꓡꓱ ꓐꓯ ꓔ ꓕꓱ ꓢꓲꓽ ꓤ ꓠꓲꓹ ꓤ ꓕꓱ ꓟ ꓔꓯ ꓟꓲ ꓠꓬꓲ ꓢꓲ ꓔꓱꓹ ꓔꓱꓹ ꓡꓰ ꓐꓯ ꓟꓴ ꓘꓶꓽ ꓓꓴ ꓥ ꓐꓯ ꓠꓬꓲ ꓕꓱ ꓟ ꓞꓳ ꓐꓳ ꓥ ꓟ ꓑꓶꓸ ꓓꓴ ꓥꓪ ꓮ ꓔꓯ ꓬꓲ ꓡꓯ ꓬꓲ ꓒꓬꓱ ꓒꓬꓱ ꓬꓲ ꓒꓬꓱ ꓟꓬ ꓡꓯ ꓔꓱꓹ ꓠꓬꓲ ꓦꓲ ꓠꓬꓲ ꓮ ꓔꓯ ꓬꓲ ꓐꓳ ꓟ ꓔꓯ ꓔꓱꓹ ꓠꓬꓲ ꓮ ꓔꓯ ꓟ ꓙꓳ ꓠꓬꓲ ꓫꓬꓹ ꓧꓪ ꓐꓴ꓿ ꓥꓪ ꓠꓽ ꓠꓲ ꓔꓱꓹ ꓔꓱꓹ ꓐꓯ ꓟꓴ ꓘꓶꓽ ꓓꓴ ꓥ ꓕꓲ ꓐꓯ ꓠꓴ ꓬꓰ ꓔ ꓟ ꓡꓯ ꓞꓳ ꓦꓲ ꓠꓴ ꓔꓯ ꓐꓯ ꓟꓴ ꓘꓶꓽ ꓓꓴ ꓥꓳ ꓕꓱ ꓡꓱ ꓐꓯ ꓥ꓿ ꓟꓲ ꓠꓯ ꓡ ꓞꓳ ꓐꓯ ꓟꓴ ꓘꓶꓽ ꓟ ꓫꓱ ꓫꓱ ꓟꓽ ꓗ꓿ ꓟꓲ ꓠꓯ ꓡ ꓞꓳ ꓕꓲ ꓕꓲ ꓜꓴ ꓟ ꓐꓯ ꓟꓴ ꓘꓶꓽ ꓖꓴ ꓒ ꓑꓲ ꓪꓴ ꓐꓯ ꓠꓬ ꓠꓴ ꓒꓬꓱꓽ ꓟꓯꓼ ꓡꓯ ꓢꓴ ꓗꓽ ꓛꓲ ꓔꓱꓹ ꓠꓬ ꓥ꓿ ꓠꓴ ꓜꓳꓽˍ ꓟ ꓡꓯ ꓗꓽ ꓛꓲ ꓔꓱꓹ ꓠꓬ ꓢꓴ ꓮ ꓕꓲ ꓕꓯ ꓠꓬꓲ ꓠꓴ ꓡꓯ ꓢꓲ ꓘꓶꓽˍ ꓟ ꓟꓬꓱꓽ ꓬꓰˍ ꓥ꓿ ꓖꓳ ꓟ ꓫꓱ ꓫꓱ ꓟꓽ ꓥ ꓠꓬꓲ ꓪꓴ-ꓢ ꓟꓲꓽ ꓙꓬ ꓞꓳ ꓤ ꓘꓶꓽˍ ꓟ ꓫꓱ ꓟꓽ ꓗꓹ ꓐꓯ ꓠꓬꓲ ꓥꓪ ꓘꓶꓽˍ ꓟ ꓠꓬ ꓢꓲꓽ ꓫꓬ ꓕꓳ ꓶ ꓗꓪ ꓮ ꓡꓲ ꓐꓳ ꓔ ꓡꓰ ꓔꓱꓹ ꓔꓱꓹ ꓥꓪ ꓘꓶꓽ ꓓꓴ ꓥ꓿ ꓞꓳ ꓤ ꓒꓬꓱꓽ ꓟꓬ ꓡꓯ ꓟꓽ ꓢꓲ ꓞꓳ ꓤ ꓢꓲꓽ ꓤ ꓠꓲꓹ ꓤ ꓡꓯ ꓔꓱꓹ ꓠꓬꓲ ꓦꓲ ꓠꓬꓲ ꓥꓪ ꓘꓶꓽ ꓓꓴ ꓥ ꓕꓲ ꓐꓯ ꓟ ꓑꓶꓸ ꓓꓴ ꓠꓬꓲ ꓣꓳ ꓡꓯꓼ ꓫꓵ ꓥꓪ ꓢꓲꓽ ꓤ ꓠꓲꓹ ꓤ ꓕꓱ ꓟ ꓮꓽ ꓙꓵ ꓔꓯ ꓔꓱꓹ ꓠꓬꓲ ꓦꓲ ꓠꓬꓲ ꓐꓯ ꓟꓴ ꓘꓶꓽ ꓢꓴ ꓠꓬ ꓬꓲ ꓧꓳꓽ ꓧꓪꓽ ꓪꓴ-ꓢ ꓥ ꓡꓳ ꓐꓯ ꓦꓲ ꓠꓬꓲ ꓣꓳ ꓤꓲ ꓦꓬꓼ ꓠꓬꓲ ꓕꓱ ꓟ ꓔꓯ ꓡꓯꓼ ꓫꓵ ꓫꓬ ꓔꓱꓹ ꓡꓯ꓿ ꓟꓴ ꓖꓶ ꓓꓴ ꓕꓳ 2 ꓕꓱ 27 ꓝꓲꓸ ꓗꓪ ꓠꓬ ꓮ ꓡꓲ ꓐꓯ ꓐꓯ ꓠꓬ ꓢꓲꓽ ꓤ ꓠꓲꓹ ꓤ ꓔꓯ ꓧꓪ ꓠꓬꓲ ꓟꓲ ꓠꓬꓲ ꓢꓴ ꓠꓬ ꓥꓪ ꓥ ꓐꓯ ꓡꓳ꓿ ꓖꓳ ꓡꓱ ꓠꓬꓲ ꓠꓴ ꓪꓽ ꓮ ꓡꓲ ꓮ ꓡꓲ ꓬꓰ ꓖꓳ ꓡꓱ ꓚꓱꓹ ꓖꓶˍ ꓥꓳ ꓕꓱ ꓡꓱ ꓐꓯ ꓕꓱ ꓠꓴ ꓪꓽ ꓮ ꓡꓲ ꓬꓰ ꓔ ꓠꓬ ꓮ ꓡꓲ ꓖꓳ ꓡꓱ ꓚꓱꓹ ꓖꓶ ꓓꓴ ꓥ ꓙꓳ꓿ ꓪ ꓐꓯ ꓠꓲ ꓠꓴ ꓧꓹ ꓟ ꓔꓯ ꓬꓰ ꓠꓹ ꓟ ꓐꓱ ꓶ ꓓꓵꓽ ꓙ ꓞꓰꓻ ꓪ꓿ ꓟꓽ ꓥ ꓠꓬ ꓢꓴ ꓟꓽ ꓟꓳ ꓕꓯ ꓮ ꓡꓲ ꓥ ꓥ ꓚꓰ ꓐꓯ ꓠꓬꓲ ꓠꓴ ꓠꓲꓹ ꓟ ꓠꓯꓸꓼ ꓪ ꓓꓵꓽ ꓙ ꓥ꓿ ꓕꓱ ꓟ ꓠꓴ ꓔꓲ ꓠꓴ ꓓꓵꓽ ꓙ ꓗꓹ꓿ ꓟꓴꓽ ꓗꓪ ꓕꓳ ꓶ 94 ꓕꓱ 9 ꓝꓲ ꓗꓪ ꓡꓰ ꓐꓯ ꓐꓯ ꓠꓬ ꓠꓸ ꓑꓳ ꓠꓴꓽ ꓖꓶ ꓢꓴ ꓠꓬ ꓬꓲ ꓟꓽ ꓥ꓿ ꓮꓽ ꓟ ꓥ ꓥꓪ ꓟꓽ ꓥ꓿ ꓠꓴ ꓔꓯ ꓠꓸ ꓑꓳ ꓠꓴꓽ ꓖꓶ ꓢꓴ ꓟ ꓑ ꓙꓽ ꓠꓹ ꓟ ꓐꓱ ꓶ ꓠꓸ ꓑꓳ ꓠꓴꓽ ꓖꓶ ꓢꓴ ꓠꓬ ꓥꓪ ꓟꓽ ꓥ ꓡ꓿ ꓟꓬ ꓢꓶꓽ ꓖꓶ ꓢꓴ ꓟꓬ ꓢꓶꓽ ꓖꓶ ꓢꓲ ꓠꓬꓲ ꓠꓬꓲ ꓟꓳꓻ ꓡ ꓝꓲ ꓢꓴ ꓥꓪ ꓟꓽ ꓥ꓿ ꓕꓲ ꓐꓯ ꓕꓲ ꓐꓯ ꓕꓲ ꓣꓳ ꓔꓯ ꓠꓸ ꓑꓳ ꓖꓶ ꓡ ꓟ ꓥ ꓟꓲ ꓬꓲ ꓧꓳꓽ ꓧꓪ ꓪꓴ-ꓢ ꓥ꓿ ꓣꓳ ꓔꓯ ꓑ ꓡꓳꓸ ꓟꓳ ꓠꓹ ꓟ ꓐꓱ ꓶ ꓟꓬ ꓢꓶꓽ ꓖꓶ ꓢꓴ ꓥ ꓟꓲ ꓬꓲ ꓧꓳꓽ ꓧꓪ ꓥ꓿ ꓖꓳ ꓟ ꓑꓶꓸ ꓓꓴ ꓠꓬꓲ ꓠꓴ ꓠꓸ ꓑꓳ ꓙꓳˍ ꓟ ꓡꓰ ꓪꓴ-ꓢ ꓐꓯ ꓘꓶ ꓠꓹ ꓠꓽ ꓪ ꓡꓰ ꓚꓰ꓿ ꓝꓮꓲ ꓢꓲ ꓠꓬꓲ ꓠꓴ ꓟꓬ ꓢꓶꓽ ꓡꓰ ꓙꓲˍ ꓟ ꓔꓯ ꓡꓳꓸ ꓢꓲ ꓠꓬꓲ ꓙꓲ-ꓢꓴ ꓣꓳ ꓐꓱ ꓶ ꓢꓸ ꓙꓵ ꓗꓷ ꓟ ꓔꓯ ꓡꓳꓸ ꓢꓲ ꓙꓰ ꓡꓯ ꓕꓱ ꓡꓱ ꓐꓯ ꓠꓲꓹ ꓫꓵ ꓥ꓿ ꓔꓱꓹˍ ꓟ ꓐꓯ ꓟꓴ ꓘꓶꓽ ꓢꓴ ꓠꓬ ꓙꓲ-ꓢꓴ ꓬꓲ ꓕꓲ ꓣꓳˍ ꓡꓰ ꓥ ꓐꓯ ꓓꓳ ꓟ ꓔꓯ ꓢꓷꓸ ꓡꓰ ꓝꓲ ꓢ ꓘꓶꓽ ꓥꓳ ꓡꓲ ꓘꓶꓽ ꓗꓷ ꓡꓰ ꓐ ꓡ ꓝꓲ ꓢꓴ ꓠꓬ ꓬꓲꓻ ꓧꓳꓽ ꓧꓪꓽ ꓥ꓿ ꓮꓸ ꓫꓵ ꓔꓯ ꓗꓷ ꓡꓰ ꓚꓬ ꓮ ꓠꓱ ꓕꓯ ꓟꓳ-ꓫꓲ ꓔꓯ ꓬꓲ-ꓢꓷ-ꓡꓰ ꓞꓳ ꓤ ꓔꓯ ꓚꓬꓴ ꓙ ꓠꓹ ꓟ ꓐꓱ ꓶ ꓟꓳ-ꓫꓲ ꓔꓯ ꓝꓲꓸ ꓕꓯ ꓮ ꓡꓲ ꓐꓯ ꓬꓲ ꓔꓯ ꓮ ꓡꓲ ꓐꓯ ꓖꓶˍ ꓟ ꓥ ꓐꓯ ꓠꓬ ꓥ ꓥꓪ ꓠꓬ ꓮ ꓡꓲ ꓐꓯ ꓘꓶꓽ ꓡꓲꓽ ꓡ ꓔꓯꓽ ꓢꓴ ꓥ ꓐꓯ ꓢꓲ ꓬꓲꓻ ꓧꓳꓽ ꓧꓪꓽ ꓪꓴ-ꓢ ꓔꓯ ꓬꓲ ꓒꓳꓹ ꓖꓶˍ ꓪꓴꓸ ꓔ ꓡꓲ ꓐꓯ ꓞꓳ ꓤ ꓟꓷꓽ ꓠꓷꓹ ꓚꓰꓼ ꓢꓴ ꓠꓬ ꓮꓽ ꓟ ꓥ ꓞꓳ ꓤ ꓟꓷꓽ ꓠꓷꓹ ꓚꓰꓼ ꓢꓴ ꓠꓬ ꓮꓽ ꓟ ꓥ ꓡꓳ ꓥ꓿ ꓞꓳ ꓤ ꓔꓯ ꓢꓸ ꓕꓱ ꓟꓽ ꓗꓴꓸ ꓗꓷ ꓡꓰ ꓚꓰꓼ ꓢꓴ ꓥ ꓡꓰ ꓟ ꓥ꓿ ꓠꓸ ꓑꓳ ꓐꓳꓽ ꓡꓰ ꓝꓲ ꓢꓴ ꓥ ꓟ ꓥ꓾ ꓠꓸ ꓑꓳ ꓑ ꓙꓽ ꓡ ꓝꓲ ꓢꓴ ꓥ ꓟ ꓥ꓾ ꓠꓬꓲ ꓟꓳꓻ ꓡ ꓝꓲ ꓢꓴ ꓥ ꓮ ꓡꓲ ꓕꓲ ꓣꓳ ꓟ ꓥ꓿ ꓮ ꓡꓲ ꓐꓯ ꓐꓯ ꓠꓬ ꓟꓬ ꓔꓶ ꓠꓬꓲ ꓟꓳꓻ ꓔꓬ ꓢꓴ ꓔꓯ ꓔꓶ ꓡꓰ ꓠꓹ ꓟ ꓐꓱ ꓬꓰ ꓢꓴ ꓥ ꓡꓰ ꓟ ꓥ꓿ ꓐꓯ ꓢꓲ ꓠꓲ ꓟꓳ-ꓫꓲ ꓔꓯ ꓬꓲ ꓕꓲ ꓡꓰ ꓐꓯ ꓖꓶ꓿ ꓖꓳ ꓕꓯ ꓟꓳ-ꓫꓲ ꓢꓸ ꓬꓲꓼ ꓓꓴ ꓟꓽ ꓙꓳ ꓠꓲꓹ ꓠꓵ ꓟ ꓫꓬꓹ ꓧꓪ ꓐꓴ꓿ ꓖꓳ ꓟ ꓫꓱ ꓫꓬ ꓡꓰ ꓥꓳ꓿ ꓠꓲꓸ ꓟꓲ ꓣꓳ ꓟꓷꓽ ꓠꓷꓹ ꓕꓱ ꓟ ꓡꓰ ꓪꓴ-ꓢ ꓬꓲ ꓶꓼ ꓓꓳ ꓔꓯ ꓐꓯ ꓠꓹ ꓟ ꓐꓱ ꓶ ꓮꓽ ꓟ ꓡꓰ ꓚꓰꓼ ꓖꓶ ꓔ ꓣꓳ ꓔꓯ ꓚꓰꓼ ꓖꓶ ꓔ ꓐꓹ ꓐ ꓡꓰ ꓣꓳ ꓔꓯ ꓚꓰꓼ ꓖꓶ ꓔꓳ ꓫꓵꓽ ꓥ꓿ ꓣꓳ ꓢꓸ ꓕꓱ ꓟꓽ ꓗꓴꓸ ꓟ ꓗꓪ ꓢꓸ ꓕꓱ ꓐ ꓡ ꓠꓹ ꓟ ꓐꓱ ꓶ ꓬꓲ ꓢꓲꓽ ꓫꓬ ꓟ ꓦ ꓡꓰ ꓟꓲꓽ ꓬꓰ ꓡ ꓥ꓿ ꓣꓳ ꓦ ꓠꓯꓸꓼ ꓗꓪ ꓠꓸ ꓐꓳꓽ ꓕꓱ ꓟ ꓔꓯ ꓒꓴ ꓡ ꓠꓹ ꓟ ꓐꓱ ꓶ ꓪꓴ-ꓢ ꓬꓲ ꓦ ꓡꓰ ꓬꓰ ꓔꓬ ꓥ꓿ ꓖꓳ ꓟ ꓑꓶꓸ ꓓꓴ ꓠꓴ ꓦ ꓠꓸ ꓐꓳꓽ ꓕꓱ ꓟ ꓔꓯ ꓒꓴ ꓢꓲ ꓠꓬꓲ ꓪꓴ-ꓢ ꓬꓲ ꓐꓯ ꓘꓶ ꓔꓯ ꓠ ꓠꓽ ꓐ ꓡ ꓝꓲ ꓡꓯ꓿ ꓦ ꓟꓬ ꓢꓶꓽ ꓕꓱ ꓟ ꓗꓪ ꓙꓳ ꓪꓴ-ꓢ ꓬꓲ ꓐꓯ ꓘꓶ ꓔꓯ ꓔꓱꓹ ꓠꓬꓲ ꓐ ꓡ ꓠꓹ ꓟ ꓐꓱ ꓶ ꓫꓬ ꓕꓱ ꓡꓯ꓿ ꓦ ꓗꓪ ꓟꓬ ꓔꓶ ꓡꓰ ꓝꓲˍ ꓟ ꓮꓽ ꓙꓵ ꓔꓯ ꓒꓴ ꓗꓷ ꓠꓹ ꓟ ꓐꓱ ꓶ ꓠꓬ ꓙꓲ-ꓢꓴ ꓧꓳꓸ ꓗꓷ ꓟ ꓔꓯ ꓛꓳꓽ ꓡꓯ꓿ ꓖꓳ ꓕꓯ ꓢꓲ ꓡꓰ ꓠꓴ ꓖꓳ ꓡꓱ ꓐꓰ ꓙꓲ-ꓢꓴ ꓠꓯꓸꓼ ꓗꓪ ꓗꓷ ꓡꓰ ꓐ ꓡ ꓝꓲ ꓢꓴ ꓠꓬ ꓬꓲ ꓧꓳꓽ ꓧꓪꓽ ꓪꓴ-ꓢ ꓥ ꓟ ꓑꓶꓸ ꓓꓴ ꓥꓪ ꓔꓯ ꓗꓷ ꓡꓰ ꓝꓲ ꓠꓹ ꓟ ꓮꓽ ꓙꓵ ꓠꓬ ꓦ ꓠꓯꓸꓼ ꓗꓪ ꓒꓴ ꓡ ꓝꓲ ꓠꓹ ꓟ ꓐꓱ ꓶ ꓙꓲ-ꓢꓴ ꓡꓰ ꓬꓳ ꓫꓵꓽ ꓥ꓾ ꓬꓲ ꓧꓳꓽ ꓧꓪꓽ ꓪꓴ-ꓢ ꓡꓰ ꓬꓳ ꓫꓵꓽ ꓥ ꓐꓯ ꓓꓳ ꓟ ꓡꓯ ꓢꓷꓸ ꓡꓰ ꓝꓲ꓿ ꓖꓳ ꓟ ꓡꓰ ꓐꓰ ꓕꓲ ꓡꓰ ꓟꓳ-ꓫꓲ ꓠꓬ ꓥꓪ ꓠꓬ ꓘꓶꓽ ꓡꓲꓽ ꓡ ꓔꓯꓹ ꓢꓴˍ ꓟ ꓥ ꓮ ꓡꓲ ꓢꓲ ꓐꓯ ꓕꓱ ꓗꓴꓸ ꓢꓲꓽ ꓐꓯ ꓗꓴꓸ ꓢꓲꓽ ꓐꓯ ꓡꓰ ꓠꓲ ꓮꓽ ꓔꓳ ꓢꓸ ꓬꓯꓼ ꓟ ꓡꓰ ꓥꓳ꓿ ꓡꓳꓹ ꓬꓰ ꓕꓯ ꓬꓲ ꓮ ꓡꓲ ꓥ ꓟꓲ ꓬꓲ-ꓢꓷ-ꓡꓰ ꓡ ꓞꓳ ꓔꓯ ꓚꓬꓴ ꓠꓹ ꓟ ꓐꓱ ꓶ ꓬꓲ ꓟꓬꓱꓽ ꓬꓰ ꓗꓷ ꓥ꓿ ꓠꓲꓹ ꓠꓵ ꓟ ꓫꓬꓹ ꓧꓪ ꓐꓴ ꓖꓳ ꓡꓱ ꓥꓳ꓿ ꓖꓳ ꓟ ꓡꓰ ꓐꓰ ꓕꓲ ꓡꓰ ꓣꓳ ꓐꓴ ꓔꓯ ꓟꓷꓽ ꓠꓷꓹ ꓝꓸ ꓢꓲ ꓠꓬꓲ ꓫꓸ ꓕꓱ ꓠꓹ ꓟ ꓐꓱ ꓶ ꓚꓰꓼ ꓖꓶ ꓔ ꓢꓴ ꓠꓬ ꓬꓲ ꓧꓳꓽ ꓧꓪ ꓪꓴ-ꓢ ꓥ ꓡꓳ꓿ ꓐꓯ ꓢꓲ ꓠꓲ ꓕ ꓟꓲ ꓡꓰ ꓝꓲ ꓥꓳ ꓙꓳ ꓕꓳ ꓶ 20 ꓕꓱ 12 ꓝꓲ ꓗꓪ ꓠꓬ ꓑ ꓙꓽ ꓙꓳ ꓠꓸ ꓑꓳ ꓠꓬꓲ ꓟꓳꓻ ꓠꓹ ꓟ ꓟꓬ ꓢꓶꓽ ꓕꓱ ꓠꓬꓲꓽ ꓫꓵꓽ ꓡꓱꓸꓼ ꓔꓯ ꓠꓬ ꓬꓲ ꓧꓳꓽ ꓧꓪꓽ ꓡꓰ ꓣꓳ ꓐꓱ ꓶ ꓚꓰꓼ ꓖꓶ ꓔ ꓟ ꓥ ꓡꓳ꓿ ꓣꓳ ꓐꓱ ꓶ ꓖꓶ ꓔ ꓟ ꓥ ꓡꓳ꓿ ꓐꓯ ꓓꓳ ꓟ ꓔꓯ ꓖꓶ ꓢꓷꓸ ꓡꓰ ꓝꓲ ꓡꓯ꓿ ꓬꓲ-ꓡꓲ-ꓟꓲ ꓕꓳ 16 ꓕꓱ 17 ꓝꓲꓸ ꓗꓪ ꓡꓰ ꓐꓯ ꓐꓯ ꓠꓬ ꓥꓪ ꓟꓬ ꓢꓶꓽ ꓡꓰ ꓬꓲ ꓪꓽ ꓙꓲˍ ꓟ ꓙ ꓖꓴ ꓮꓽ ꓙꓵ ꓔꓯ ꓡꓳꓸ ꓟꓳˍ ꓡꓳ꓿ ꓚꓵ ꓔ ꓟꓽ ꓐ ꓡ ꓕꓱ ꓡꓱ ꓐꓯˍ ꓥ ꓡꓳ꓿ ꓠꓲꓹ ꓠꓵ ꓟ ꓫꓬꓹ ꓧꓪ ꓐꓴ ꓬꓲ-ꓡꓲ-ꓟꓲ ꓕꓳ ꓶ ꓗꓪ ꓐꓯˍ ꓟ ꓡꓰ ꓐꓰ ꓕꓲ ꓡꓰ ꓬꓰ-ꓧꓳ-ꓧꓪ ꓬꓲ ꓠꓬ ꓬꓲ ꓤ ꓬꓲ ꓠꓱ ꓐꓴ ꓬꓲ ꓚꓰꓼ ꓔ ꓟ ꓬꓲ-ꓢꓷ-ꓡꓰ ꓞꓳ ꓤ ꓥ ꓕ ꓑꓳꓸ ꓔꓯ ꓬꓲ ꓟꓬ ꓢꓶꓽ ꓡꓰ ꓡꓳꓸ ꓠꓬꓲ ꓖꓶ ꓔꓬ ꓟ ꓑꓶꓸ ꓓꓴ ꓬꓲ ꓪꓽ ꓙ ꓖꓴ ꓙꓲˍ ꓟ ꓥ ꓕ ꓑꓳꓸ ꓔꓯ ꓟꓳꓻ ꓔꓬ ꓟ ꓑꓶꓸ ꓓꓴ ꓠꓬꓲ ꓖꓳ ꓠꓯꓸꓼ ꓗꓪ ꓚꓵ ꓔ ꓟ ꓮꓸ ꓫꓵ ꓟꓽ ꓙꓳ ꓕꓲ ꓐꓯˍ ꓟ ꓡꓰ ꓐꓰ ꓕꓲ ꓡꓰ ꓣꓳ ꓤꓶꓻ ꓦꓬꓼ ꓠꓬꓲ ꓕꓱ ꓟ ꓔꓯ ꓥ ꓟꓲ ꓢꓲ ꓒꓽ ꓠꓯꓸꓼ ꓗꓪ ꓚꓵ ꓔ ꓟ ꓟꓽ ꓙꓳ ꓒꓴ ꓒꓴ ꓡꓯꓽ ꓡꓯ ꓥ ꓐꓯ ꓓꓳ ꓟ ꓔꓯ ꓡꓯꓼ ꓫꓵ ꓢꓷꓸ ꓡꓰ ꓝꓲ ꓡꓲ ꓘꓶꓽ ꓥꓪ ꓘꓶꓽ ꓕꓲ ꓘꓶꓽ ꓟ ꓠꓽ ꓠꓲ ꓡꓳꓸ ꓔꓬ ꓥ꓿ ꓬꓳ-ꓐꓲ ꓕꓳ 34 ꓕꓱ 21 ꓝꓲ ꓗꓪ ꓪꓴ-ꓢ ꓠꓬ ꓟꓲ ꓠꓯ ꓡ ꓞꓳ ꓛꓲ ꓕꓳ ꓮꓽ ꓙꓵ ꓔꓯ ꓡꓳꓸ ꓟꓳˍ ꓡꓳ꓿ ꓛꓲ ꓑꓬ ꓖꓴ ꓛꓲ ꓑꓬ ꓖꓴ ꓠꓯ ꓞꓲꓽ ꓟ ꓕꓲ ꓖꓼ ꓟꓲ ꓟꓽ ꓙꓳ꓿ ꓥꓳ ꓙꓲ ꓥꓪ ꓕꓲ ꓑꓯꓹ ꓟ ꓕꓳ ꓔꓴ ꓒ ꓛꓲ ꓡꓰ ꓥꓳ ꓐꓯ ꓠꓬ ꓮ ꓡꓲ ꓐꓯ ꓡꓰ ꓥ ꓡꓲ ꓓꓴ ꓥꓳ ꓐꓯ ꓓꓴ ꓟ ꓔꓯ ꓕꓽ ꓓꓵꓽ ꓙ ꓪ ꓡꓰ ꓝꓲ ꓠꓲꓹ ꓠꓵ ꓟ ꓫꓬꓹ ꓧꓪ ꓐꓴ꓿ ꓠꓴ ꓞꓳ ꓙꓳ ꓚꓱꓹ ꓔꓯ ꓕꓲ ꓟ ꓒ ꓑ ꓙꓽ ꓡꓰ ꓙꓲ-ꓢꓴ ꓠꓯꓸꓼ ꓗꓪ ꓥꓪ ꓮꓸ ꓫꓵ ꓬꓲ ꓡꓰ ꓬꓰ ꓥꓪ ꓒ ꓬꓰ ꓗꓷ ꓐꓯ ꓕꓲ ꓗꓹ ꓥꓪ ꓛꓲ ꓑꓬ ꓖꓴ ꓟꓽ ꓙꓳ ꓐꓯ ꓓꓴ ꓟ ꓔꓯ ꓠꓴ ꓠꓲꓹ ꓟ ꓠꓯꓸ ꓠꓴ ꓪꓴꓸ ꓠꓶ ꓟ ꓗꓪ ꓗꓹ ꓓꓵꓽ ꓙ ꓪ ꓡꓰ ꓚꓰ꓿ ꓠꓴ ꓬꓰ ꓠꓹ ꓟ ꓐꓱ ꓒ ꓓꓵꓽ ꓙ ꓗꓹ ꓕꓯ ꓡꓰ ꓥꓪ ꓑꓬ ꓠꓬ ꓖꓴ ꓕꓲ ꓖ ꓡꓰ ꓟꓽ ꓙꓳ꓿ ꓙꓲ-ꓢꓴ ꓥꓪ ꓔꓯ ꓐꓲ-ꓓꓲ-ꓳ ꓓꓵꓽ ꓦ ꓖꓴ ꓬꓲ ꓧꓳꓽ ꓧꓪ ꓪꓴ-ꓢ ꓡꓰ ꓥ ꓔꓯ ꓐꓲ-ꓓꓲ-ꓳ ꓕꓲ ꓕꓳ ꓚꓵ ꓦ ꓖꓴ ꓟ ꓑꓶꓸ ꓓꓴ ꓥꓪ ꓮꓸ ꓫꓵ ꓬꓰ ꓟꓽ ꓐ ꓡ ꓐꓯ ꓓꓴ ꓟ ꓔꓯ ꓢꓷꓸ ꓡꓰ ꓝꓲ ꓡꓯ ꓠꓲꓹ ꓠꓵ ꓟ ꓫꓬꓹ ꓧꓪ ꓐꓴ꓿ ꓬꓲ-ꓡꓲ-ꓟꓲ ꓕꓳ 32 ꓕꓱ 19 ꓝꓲ ꓗꓪ ꓡꓰ ꓐꓯ ꓟꓬ ꓕꓲ ꓣꓳ ꓡꓰ ꓕꓲ ꓣꓳ ꓞꓳ ꓙꓳˍ ꓟ ꓐꓰ ꓬꓰ ꓓꓳ ꓡ ꓟ ꓔꓯ ꓢꓷꓸ ꓢꓲ ꓠꓬꓲ ꓬꓲ ꓪꓽ ꓬꓰˍ ꓟ ꓔꓯ ꓚꓱꓹ ꓖꓶ ꓢꓴ ꓠꓬ ꓥꓪ ꓥ꓿ ꓥꓳ ꓠꓲꓹ ꓠꓵ ꓟ ꓫꓬꓹ ꓧꓪ ꓐꓴ꓿ ꓮ ꓪꓴꓽ ꓬꓰ ꓔ ꓟ ꓔꓯ ꓮ ꓡꓲ ꓥ ꓟꓲ ꓬꓲ ꓡꓰ ꓚꓱꓹ ꓖꓶ ꓡ ꓥꓳ꓿ ꓬꓲ ꓚꓱꓹ ꓖꓶ ꓡ ꓟ ꓗꓪ ꓮ ꓡꓲ ꓕꓲ ꓫꓵꓽ ꓟ ꓔꓯ ꓘꓳ ꓣꓴ ꓙ ꓐꓯ ꓠꓲꓹ ꓟꓲ ꓡꓰ ꓡꓯꓼ ꓫꓵ ꓢꓯꓼ ꓕꓵꓼ ꓡ꓿ ꓦꓲ-ꓐꓱ ꓕꓳ 4 ꓕꓱ 13 ꓝꓲ ꓗꓪ ꓡꓰ ꓐꓯ꓾ ꓚꓰꓼ ꓫꓵꓽ ꓮꓽ ꓙꓵ ꓠꓬ ꓪꓴ-ꓢ ꓟꓲꓽ ꓙꓬ ꓗꓪ ꓚꓵ ꓞꓹ ꓟ ꓮꓸ ꓫꓵˍ ꓟꓲ ꓟꓽ ꓙꓳ ꓙꓳˍ ꓟ ꓥ ꓕ ꓑꓳꓸ ꓬꓲ ꓒꓬꓱꓽ ꓕꓯ ꓗꓪ ꓫꓬꓽ ꓫꓬꓽ ꓡꓰ ꓟꓳꓻ ꓞꓹ ꓥ꓿ ꓠꓳ ꓟꓬ ꓐ ꓪ ꓛꓳ ꓓ ꓠꓲ ꓗꓸ ꓠꓯꓸ ꓢ ꓟꓽ ꓟꓳˍ ꓠꓲ ꓫꓬꓹ ꓧꓪ ꓐꓴ꓿ ꓗꓸ ꓠꓯꓸ ꓫꓵ ꓕꓲ ꓟ ꓔꓶ ꓢꓲ ꓠꓽ ꓐꓹ ꓐ ꓠꓽ ꓕꓱ ꓡꓱ ꓟꓽ ꓥ ꓠꓬꓲ꓿ ꓬꓲ ꓠꓲ ꓡꓳꓸ ꓩꓴ ꓡ ꓕꓽ ꓠꓽ ꓬꓲ ꓒꓬꓱꓽ ꓬꓲ ꓒ ꓕꓲ ꓟ ꓗꓪ ꓚꓬꓼ ꓠꓬꓹ ꓓꓴ ꓑꓬ ꓠꓬꓹ ꓖꓴ ꓐꓯˍ ꓟ ꓕꓲ ꓫꓵꓹ ꓟꓽ ꓙꓳ ꓫꓬꓽ ꓫꓬꓽ ꓡꓰ ꓡꓳꓸ ꓟꓳˍ ꓠꓬꓲ꓿ ꓟꓬ ꓐ ꓕꓯꓽ ꓢ ꓣꓳ ꓔꓯ ꓡꓳꓸ ꓟꓳˍ ꓥ꓿ ꓖꓳ ꓟ ꓑꓶꓸ ꓓꓴ ꓣꓳ ꓤꓲ ꓦꓬꓼ ꓠꓬꓲ ꓕꓱ ꓟ ꓥꓪ ꓔꓯ ꓡꓳꓸ ꓔꓬ ꓢꓴ ꓠꓬ ꓬꓲ ꓧꓳꓽ ꓧꓪ ꓪꓴ-ꓢ ꓥ ꓡꓳ ꓐꓯ ꓓꓳ ꓟ ꓔꓯ ꓢꓷꓸ ꓡꓰ ꓝꓲ ꓡꓯ꓿ ꓬꓳ-ꓐꓲ ꓕꓳ 34 ꓕꓱ 22 ꓝꓲ ꓗꓪ ꓠꓬ ꓟꓽ ꓙꓲ ꓟꓽ ꓙꓳˍ ꓟ ꓬꓰ-ꓢꓴ ꓠꓬ ꓚꓲ ꓛꓬ ꓔꓯ ꓚꓵ ꓠꓹ ꓟ ꓠꓯ ꓞꓲꓽˍ ꓟ ꓑꓬ ꓠꓬꓹ ꓖꓴ ꓕꓲ ꓖꓼ ꓟꓲ ꓟꓽ ꓙꓳ꓿ ꓕꓲ ꓐꓯ ꓔ ꓕꓱ ꓠꓯ ꓞꓲꓽˍ ꓟ ꓗꓪ ꓑꓬ ꓠꓬꓹ ꓖꓴ ꓕꓲ ꓖꓼ ꓟꓲ ꓟꓽ ꓙꓳˍ ꓙꓳ꓿ ꓠꓯ ꓞꓲꓽˍ ꓟ ꓡꓰ ꓠꓲ ꓡꓯꓼ ꓡꓯꓹ ꓥꓳ ꓬꓲ ꓒꓬꓱꓽ ꓬꓲ ꓟꓲꓽ ꓙꓬ ꓗꓪ ꓥꓳ ꓡꓰ꓿ ꓖꓳ ꓟ ꓑꓶꓸ ꓓꓴ ꓠꓯ ꓞꓲꓽˍ ꓟ ꓕꓲ ꓖꓼ ꓗꓪ ꓞꓳ ꓥ ꓑꓬ ꓓꓴ ꓥ ꓐꓯ ꓓꓴ ꓟ ꓔꓯ ꓕꓽ ꓙꓽ ꓟꓶ ꓪ ꓡꓰ ꓝꓲ ꓡꓯ꓿ ꓬꓳ-ꓠ ꓥ ꓟꓬ ꓡꓰ ꓬꓰ ꓐꓯ ꓠꓬ ꓬꓲ ꓧꓳꓽ ꓧꓪ ꓪꓴ-ꓢ ꓡꓰ ꓬꓲ ꓡꓯ ꓝꓲˍ ꓟ ꓘꓴꓽ ꓠꓲ-ꓠꓲ-ꓪꓰ ꓗꓪ ꓠꓲꓹ ꓞ ꓙꓰˍ ꓐꓳ꓿ ꓟꓽ ꓥ ꓕꓽ ꓥ ꓠꓲ ꓬꓲ ꓪꓽ ꓔꓯ ꓐꓯ ꓟꓴ ꓘꓶꓽ ꓡ ꓓꓴ ꓬꓳ꓿ ꓮ ꓠ ꓬꓳ-ꓠ ꓕꓲ ꓣꓳ ꓟ ꓠꓽ ꓥ ꓝꓲˍ ꓥꓪ ꓛꓰꓹ ꓑꓬ ꓬꓰ ꓠꓲ ꓪꓴ-ꓢ ꓒꓬꓱꓽ ꓕꓯ ꓗꓪ ꓓꓴ ꓛꓰꓹ ꓑꓬ ꓠꓹ ꓟ ꓐꓱ ꓬꓲ ꓓꓵꓽ ꓙꓽ ꓗꓷ꓿ ꓑꓬ ꓠꓬ ꓐ ꓡ꓿ ꓡꓲ ꓘꓪ ꓓꓵ ꓡꓰ ꓠꓲ ꓖꓪ ꓔꓲ ꓔꓬ ꓕꓱ꓿ ꓮꓸ ꓚꓬ ꓘꓪ ꓡꓱ ꓡꓰ ꓖꓪ ꓔꓲ ꓔꓬ ꓢꓲ ꓬꓰ ꓧꓪ ꓪꓴ-ꓢ꓿ ꓠꓴ ꓮ ꓡꓲ ꓗꓪ ꓓꓰ ꓬꓰ ꓐꓯ꓾ ꓠꓴ ꓮ ꓡꓲ ꓗꓪ ꓚꓬ ꓬꓰ ꓐꓯ꓿ ꓠꓴ ꓚꓬ ꓬꓰ ꓖꓳ ꓠꓽ ꓡꓲ ꓘꓴ ꓕꓲ ꓕꓲ ꓙꓲˍ ꓟ ꓠꓽ ꓚꓬ ꓡꓰ ꓕꓽ ꓚꓬ ꓗ꓿ ꓥꓳ ꓡꓰ ꓬꓳ-ꓠ ꓡꓰ ꓬꓰ ꓥꓪ ꓦꓲ ꓛꓲ ꓗꓪ ꓢ ꓠꓬꓲ ꓔꓬ ꓠ ꓗꓷ ꓡꓰˍ ꓟ ꓬꓲ ꓑꓬ ꓠꓬ ꓖꓴ ꓖꓴ ꓟ ꓮꓸ ꓫꓵ ꓥ ꓙꓲ ꓖꓴ ꓟ ꓙꓳˍ ꓥꓳ꓿ ꓖꓳ ꓡꓱ ꓗꓷ ꓡꓰ ꓣꓳ ꓫꓬ ꓠꓯ ꓖꓳ ꓟ ꓑꓳꓸ ꓓꓴ ꓬꓳ-ꓠ ꓛꓲ ꓑꓬ ꓖꓴ ꓧꓪꓸ ꓡꓰ ꓧꓪ ꓟꓳ ꓟ ꓓ꓿ ꓖꓳ ꓟ ꓫꓱ ꓫꓱ ꓥꓳ ꓠꓲ ꓠꓴ ꓟ ꓫꓬ ꓧꓪ ꓐꓴ꓿ ꓠꓴ ꓮ ꓡꓲ ꓗꓪ ꓛꓲ ꓑꓬ ꓬꓰ ꓐꓯ꓿ ꓐꓯ ꓟꓴ ꓘꓶꓽ ꓡ ꓟ ꓦꓬꓼ ꓠꓬꓲ ꓗꓪ ꓠꓴ ꓑꓬ ꓠꓹ ꓟ ꓐꓱ ꓶ ꓮ ꓡꓲ ꓗꓪ ꓓꓵꓽ ꓙ ꓔ ꓥ ꓡꓯꓼ ꓫꓵ ꓢꓯꓼ ꓕꓴ ꓡꓯ꓿ ꓠꓴ ꓪꓽ ꓦꓬꓼ ꓠꓬꓲ ꓗꓪˍ ꓟꓲ ꓑꓬ ꓠꓬ ꓗꓴ ꓧꓪ ꓗꓴ꓿ ꓮ ꓑ ꓠꓴ ꓪꓽ ꓦꓬꓼ ꓠꓬꓲ ꓗꓪ ꓠꓽ ꓠꓲ ꓮ ꓡꓲ ꓐꓯˍ ꓐꓯ ꓠꓬ ꓮ ꓑ ꓠꓴ ꓪꓽ ꓦꓲ ꓡꓲ ꓘꓴ ꓓꓵꓽ ꓡ ꓠꓹ ꓟ ꓐꓱ ꓶ ꓮ ꓟꓬꓹ ꓧꓪ ꓡꓲ ꓡꓲ ꓘꓴ ꓖꓶˍ ꓟꓲ ꓕꓲ ꓗꓪ ꓙꓵꓽ ꓡ ꓐꓯ ꓠꓱꓸ ꓗꓪ ꓮ ꓑ ꓥ ꓕꓲ ꓗꓪ ꓟꓶ ꓩꓴ ꓡ ꓐꓯ ꓠꓱ ꓪꓽ ꓚꓲ ꓗꓪ ꓞꓳ ꓤ ꓓꓵꓽ ꓙ ꓚꓱꓹ ꓕꓱ ꓟ ꓠꓽ ꓠꓲ ꓮ ꓟꓬꓹ ꓧꓪ ꓬꓲ ꓪꓽ ꓕꓲ ꓡꓰ ꓓꓵꓽ ꓙ ꓗꓷ꓿ ꓖꓳ ꓡꓱ ꓥ ꓟꓬ ꓡꓰ ꓗꓹ ꓡꓰ ꓬꓲ ꓪꓽ ꓑꓬ ꓠꓬ ꓖꓴ ꓧꓪ ꓟꓽ ꓟꓳꓻ ꓠꓲ ꓠꓴ ꓟ ꓫꓬꓹ ꓧꓪ ꓐꓴ꓿ ꓒ ꓟꓶ ꓡꓳ ꓐꓯ ꓕꓽ ꓠꓽ ꓠꓲ ꓮꓽ ꓙꓵ ꓫꓵ ꓖꓳ ꓫꓵ ꓥ꓿ ꓖꓳ ꓟ ꓫꓱ ꓫꓱ ꓡꓰ ꓥꓳ ꓠꓲ ꓠꓴ ꓟ ꓫꓬꓹ ꓧꓪ ꓐꓴ꓿ ꓢꓲ ꓒ ꓠꓯꓸꓼ ꓗꓪ ꓞꓳ ꓑꓬ ꓠꓹ ꓠꓬꓹ ꓠꓹ ꓟ ꓐꓱ ꓶ ꓠꓽ ꓠꓲ ꓣꓳ ꓮꓸ ꓫꓵ ꓕꓲ ꓖ ꓡꓰ ꓟꓽ ꓙꓳ꓿ ꓙꓲ-ꓢꓴ ꓠꓯꓸꓼ ꓗꓪ ꓡꓰ ꓥ ꓬꓲ ꓮꓽ ꓙꓵ ꓡꓳꓸ ꓟꓳˍ ꓥ ꓐꓯ ꓓꓴ ꓟ ꓔꓯ ꓢꓷꓸ ꓡꓰ ꓝꓲ꓿ ꓟꓵꓽ ꓔꓳꓹ ꓜꓲ ꓫꓬꓹ ꓢꓲ ꓠꓲ ꓮ ꓡꓲ ꓐꓯ ꓬꓲ-ꓢꓷ-ꓡꓰ ꓞꓳ ꓤ ꓕꓲ ꓕꓲ ꓜꓴ ꓠꓲ ꓟꓵꓽ ꓔꓳꓹ ꓜꓲ ꓫꓬꓹ ꓢꓲ ꓠꓲ ꓠꓬꓲ ꓟꓳꓽ ꓗꓪ ꓗꓪ ꓩꓴ ꓶ ꓐꓹ ꓐ ꓙꓵꓽ ꓠꓬꓲꓸ ꓕꓲ ꓔ ꓓꓶꓽ ꓔꓳꓹ ꓩ ꓠꓲ ꓑꓬ ꓠꓬ ꓖꓴ ꓬꓰ ꓠꓹ ꓟ ꓐꓱ ꓬꓲ ꓪꓽ ꓟꓬꓹ ꓫꓬꓼ ꓕꓵꓼ ꓗꓷ꓿ ꓖꓳ ꓡꓱ ꓥ ꓟꓲ ꓟꓽ ꓐ ꓡ ꓠꓬꓲ ꓠꓲ ꓠꓴ ꓟ ꓫꓬꓹ ꓧꓪ ꓐꓴ꓿ ꓐꓹ ꓐ ꓡꓰ ꓬꓲ ꓪꓽ ꓠꓲꓹ ꓟ ꓡꓯꓸ ꓕꓲ ꓕꓶꓻ ꓣꓴ ꓒꓳꓹ ꓗꓷ꓿ ꓟꓽ ꓥ ꓑꓬ ꓠꓬ ꓖꓴ ꓐꓯ ꓠꓴ ꓟ ꓠꓽ ꓠꓲ ꓮꓽ ꓘꓶꓸ ꓧꓪ ꓫꓸ ꓡ ꓥ꓿ ꓖꓳ ꓑꓳꓸ ꓓꓴ ꓣꓳ ꓦꓬꓼ ꓠꓬꓲ ꓗꓪ ꓑꓬ ꓠꓬ ꓖꓴ ꓟꓶ ꓠꓹ ꓟ ꓐꓱ ꓠꓬ ꓙꓲ-ꓢꓴ ꓠꓯꓸꓼ ꓗꓪ ꓡꓰ ꓥ꓿ ꓬꓲ ꓧꓳꓽ ꓧꓪ ꓪꓴ-ꓢ ꓠꓯꓸꓼ ꓗꓪ ꓡꓰ ꓥ ꓐꓯ ꓠꓴ ꓟ ꓔꓯ ꓢꓷꓸ ꓡꓰ ꓝꓲ ꓡꓯ꓿ ꓮ ꓓꓯ ꓬꓲ ꓪꓽ ꓦꓬꓼ ꓠꓬꓲ ꓗꓪ ꓥ ꓟꓲ ꓪꓴ-ꓢ ꓡꓰ ꓕꓽ ꓜꓽ ꓐꓯˍ ꓟ ꓢꓲ ꓢꓶꓽ ꓖꓳ ꓟ ꓔꓯ ꓞꓯꓼ ꓜꓽ ꓶ ꓕꓯ ꓮ ꓡꓲ ꓗ ꓡ ꓐꓯ ꓠꓬ ꓬꓲ ꓪꓽ ꓢ ꓔꓳꓸˍ ꓟ ꓒꓬꓱꓼ ꓡ ꓕꓽ ꓠꓲ ꓮ ꓬꓲ ꓢꓲ ꓒꓬꓽ ꓘꓶꓽ ꓫꓵꓽ ꓢꓲ ꓒꓬꓽ ꓕꓲ ꓕꓲ ꓒꓬꓽ ꓟ ꓠꓲ ꓥ ꓠꓲ ꓑꓬ ꓠꓹ ꓟ ꓐꓱ ꓶ ꓐꓯ ꓠꓬꓲ ꓬꓲ ꓪꓽ ꓘꓶꓸ ꓫꓬꓼ ꓕꓴ ꓗꓷ꓿ ꓢꓲ ꓑꓳ ꓗꓸ ꓠꓯꓸ ꓢꓲ ꓗꓪ ꓑꓬ ꓗꓷ ꓠꓲ ꓠꓴ ꓟ ꓫꓬꓹ ꓧꓪ ꓐꓴ꓿ ꓖ ꓧꓶ ꓡꓰ ꓗ ꓢꓲ ꓒꓽ ꓘꓴ ꓫꓬꓼ ꓬꓲ ꓧꓳꓽ ꓧꓪ ꓪꓴ-ꓢ ꓘꓴ ꓫꓬꓼ ꓔꓯ ꓒ ꓑ ꓙꓽ ꓖꓶ ꓔꓯ ꓑꓬ ꓠꓬꓹ ꓔꓬ ꓟ ꓮꓽ ꓙꓵ ꓗꓪ ꓚꓳ ꓮ ꓡꓲ ꓗꓷ ꓡ ꓫꓬꓼ ꓫꓬꓼ ꓡꓰ ꓟꓳꓻ ꓡꓯ ꓶ꓿ ꓮ ꓓꓯ ꓬꓲ ꓪꓽ ꓥ ꓟꓲ ꓑꓬ ꓠꓬꓹ ꓖꓴ ꓤꓶꓻ ꓦꓬꓼ ꓠꓬꓲ ꓟꓽ ꓟꓳ꓿ ꓖꓳ ꓑꓳꓸ ꓓꓴ ꓠꓬꓲ ꓠꓴ ꓬꓲ ꓞꓳ ꓡꓰ ꓟ ꓤꓶꓻ ꓦꓬꓼ ꓠꓬꓲ ꓒ ꓙꓳ ꓡ ꓕꓯ ꓙꓲ-ꓢꓴ ꓠꓯꓸꓼ ꓗꓪ ꓬꓲ ꓡ ꓠꓹ ꓟ ꓐꓱ ꓕꓽ ꓟꓲ ꓓꓰ ꓞꓹ ꓞꓹ ꓡ ꓬꓲ ꓦꓬꓼ ꓠꓬꓲ ꓙꓳ ꓢꓲ ꓥ꓿ ꓠꓲꓹ ꓞꓹ ꓬꓲ ꓡ ꓢꓲ ꓠꓬꓲ ꓙꓲ-ꓢꓴ ꓠꓯꓸꓼ ꓗꓪ ꓡꓯꓼ ꓫꓵ ꓫꓬ ꓔꓱꓹ ꓢꓲ ꓠꓬꓲ ꓥꓪ ꓔꓯ ꓡꓳꓸ ꓔꓬ ꓥ ꓐꓯ ꓓꓳ ꓟ ꓔꓯ ꓢꓷꓸ ꓡꓰ ꓝꓲ ꓡꓯ꓿ ꓮ ꓟꓶ ꓢꓲ ꓕꓳ ꓗꓴꓸ ꓕꓱ ꓠꓬꓲ ꓝꓲ ꓗꓪ ꓡꓰ ꓐꓯ ꓐꓯ ꓠꓬ ꓬꓲ ꓘꓴ ꓝꓴꓸ ꓢꓲ ꓠꓬꓲ ꓟꓸ ꓟꓲ ꓟꓵꓽ ꓗꓪ ꓬꓲ ꓘꓴ ꓝꓴꓸ ꓢꓲ ꓠꓬꓲ ꓓꓵꓽ ꓡꓰ ꓟꓲ ꓥꓪ ꓡꓰ ꓣꓴ ꓓꓳ ꓡ ꓥꓳ꓿ ꓟꓴꓽ ꓗꓪ ꓗꓪ ꓛꓰꓹ ꓓꓯ ꓙꓰˍ ꓟꓲ ꓥꓪ ꓡꓰ ꓢꓴ ꓬꓯꓼ ꓗꓷ ꓥꓳ ꓬꓲ ꓡꓯ꓿ ꓕꓱ ꓐꓯ ꓠꓬꓲ ꓐꓯ ꓡ ꓥ꓿ 9 ꓕꓱ 3 ꓝꓲ ꓗꓪ ꓡꓰ ꓐꓯ ꓐꓯ ꓠꓬ ꓘꓹ-ꓟꓷ-ꓡꓱ ꓪꓽ ꓚꓲ ꓪꓴꓸ ꓓꓵ ꓗꓪ ꓑꓬ ꓠꓬꓹ ꓔꓬ ꓟꓲ ꓥꓪ ꓡꓰ ꓧꓪ ꓟꓶ ꓡꓰ ꓢꓲ ꓠꓬꓲ ꓬꓲ ꓔꓯ ꓧꓳꓽ ꓓꓳ ꓡ ꓥꓳ꓿ ꓬꓲ ꓡꓳ ꓐꓱ ꓓꓳ ꓓꓰ ꓗꓪ ꓑꓬ ꓠꓬꓹ ꓙꓰˍ ꓟꓲ ꓩꓴ ꓔꓯ ꓕꓵꓼ ꓪ ꓖꓶ ꓢꓲ ꓠꓬꓲ ꓬꓲ ꓪꓽ ꓔꓯ ꓘꓳꓼ ꓡ ꓝꓲˍ ꓥꓳ꓿ ꓘꓳꓼ ꓢꓰꓽ ꓗꓷ ꓝꓲˍ ꓥꓳ꓿ ꓕꓱ ꓕꓲ ꓐꓯ ꓫꓵꓽ ꓥ꓿ ꓠꓴ ꓮ ꓡꓲ ꓗꓪ ꓑꓬ ꓠꓬꓹ ꓬꓰ ꓐꓯ꓾ ꓠꓴ ꓑꓬ ꓠꓬꓹ ꓔꓶ ꓟ ꓡꓰ ꓗꓪ ꓙꓳˍ꓿ ꓟꓲ ꓘꓴ ꓝꓲˍ ꓐꓯ ꓡꓰ ꓠꓴ ꓔꓯ ꓣꓴ ꓓꓳ ꓡ ꓟ ꓡꓰ ꓥꓳ꓿ ꓟꓴꓽ ꓗꓪ ꓗꓪ ꓛꓰꓹ ꓓꓯ ꓙꓰꓳ ꓐꓯ ꓦꓲ ꓠꓴ ꓛꓰꓹ ꓐꓯ ꓡꓰ ꓟꓲ ꓟꓲ ꓟꓵꓽ ꓪꓴꓽ ꓗꓪ ꓟꓴꓽ ꓗꓪ ꓗꓪ ꓟꓵꓽ ꓪꓴꓽ ꓗꓪ ꓦ ꓐ ꓗꓪ ꓖꓲ ꓠꓬ ꓢꓴ ꓮꓸ ꓫꓵ ꓖꓴ ꓟꓽ ꓓ꓿ ꓪꓴꓸ ꓗꓪ ꓚꓳ ꓡꓰ ꓣꓴ ꓞꓰꓻ ꓡ ꓟ ꓡꓰ ꓥꓳ꓿ ꓝꓮꓲ ꓦꓲ ꓮ ꓡꓲ ꓐꓯ ꓟ ꓠꓬ ꓘꓹ-ꓟꓷ-ꓡꓱ ꓪꓽ ꓚꓲ ꓮꓽ ꓘꓶꓸ ꓟꓳꓸ ꓓꓴ ꓗꓪ ꓥ ꓚꓬ ꓬꓰ ꓓꓴ ꓥ ꓐꓯ ꓡꓰ ꓠꓲ ꓠꓴ ꓔꓯ ꓖꓼ ꓧꓪ ꓢꓴ ꓪꓴꓸ ꓗꓪ ꓚꓳ ꓣꓴ ꓓꓳ ꓡ ꓓꓴ ꓥ ꓚꓱ ꓕꓱ꓿ ꓮ ꓓꓵ ꓐꓯ ꓠꓬ ꓬꓲ ꓡꓳ ꓐꓱ ꓓꓳ ꓓꓰ ꓝꓲ ꓠꓬꓲ ꓖꓬꓳ ꓐꓯ ꓐꓯ ꓡꓰ ꓠꓲ ꓩꓴ ꓔꓯ ꓕꓵꓼ ꓪ ꓖꓶ ꓢꓲ ꓠꓴ ꓔꓯ ꓕꓳ ꓢꓰꓼ ꓝꓲ ꓓꓴ ꓥ ꓙꓳ꓿ ꓮ ꓡꓲ ꓗꓪ ꓖꓬ ꓐꓯ ꓪꓴꓸ ꓐꓯ ꓣꓳ ꓤꓶꓻ ꓦꓬꓼ ꓠꓬꓲ ꓕꓱ ꓟ ꓮ ꓡꓲ ꓗꓪ ꓮ ꓡꓲ ꓗꓪ ꓔꓬ ꓢꓲ ꓠꓬꓲ ꓣꓳ ꓛꓲ ꓑꓬ ꓖꓴ ꓕꓱ ꓟ ꓟꓳꓻ ꓡꓰ ꓓꓻ ꓥ꓿ ꓙꓲ-ꓢꓴ ꓔꓯ ꓣꓴ ꓕꓶꓻ ꓡꓰ ꓟ ꓡꓰ ꓕꓲ ꓖꓼ ꓟꓽ ꓥ ꓥꓳ ꓐꓯ ꓠꓬ ꓠꓴ ꓑꓬ ꓠꓬ ꓗꓪ ꓡꓰ ꓗꓪ ꓡꓰ ꓟꓽ ꓙꓳ ꓫꓬꓹ ꓧꓪ ꓐꓴ꓿ ꓬꓲ ꓕꓱ ꓟ ꓪꓴꓸ ꓠꓬꓲ ꓠꓬꓲꓸ ꓠꓬꓲ ꓟꓶꓽ ꓘꓶꓽ ꓗꓪ ꓑ ꓙꓽ ꓟꓶˍ ꓟ ꓐꓯ ꓘꓶꓽ ꓕꓱ ꓟ ꓠꓬ ꓬꓲ ꓧꓳꓽ ꓧꓪꓽ ꓪꓴ-ꓢ ꓠꓯꓸꓼ ꓗꓪ ꓑꓬ ꓠꓬ ꓖꓴ ꓟꓽ ꓙꓳ꓿ ꓳ ꓟ ꓔꓯ ꓢꓷꓸ ꓡꓰ ꓝꓲ ꓬꓲ ꓧꓳꓽ ꓧꓪꓽ ꓠꓯꓸꓼ ꓗꓪ ꓑꓬ ꓠꓬ ꓖꓴ ꓮꓸ ꓫꓵ ꓟꓽ ꓙꓳ꓿ ꓳ ꓘꓶꓽ ꓟ ꓔꓯ ꓢꓷꓸ ꓕꓽ ꓠꓽ ꓠꓲ ꓳ ꓟ ꓬꓲ ꓪꓴꓸ ꓓꓵ ꓥꓳ꓿ ꓥꓳ ꓙꓳ ꓕꓳ 15 ꓕꓱ 3 ꓝꓲ ꓗꓪ ꓝꓳ ꓠꓬꓲ ꓬꓲ ꓧꓳꓽ ꓧꓪꓽ ꓠꓯꓸꓼ ꓗꓪ ꓑꓬ ꓠꓬ ꓖꓴ ꓕꓲ ꓫꓵꓽ ꓡꓰ ꓟꓽ ꓙꓳ ꓐꓯ ꓓꓳ ꓟ ꓥ ꓠꓴ ꓢꓷꓸ ꓪ꓿ ꓡꓳꓸ ꓠꓬꓲ ꓓꓴ ꓟꓬ ꓢꓶꓽ ꓗꓪ ꓝꓳ ꓥ ꓠꓴ ꓔꓯ ꓡꓳꓸ ꓠꓬꓲ ꓔꓬ ꓥ꓿ ꓥꓳ ꓡꓰ ꓮ ꓝꓸ ꓢꓲ ꓠꓬꓲ ꓠꓲꓹ ꓟ ꓠꓯꓸꓼ ꓗꓪ ꓢꓷꓸ ꓢꓴ ꓠꓬ ꓬꓲ ꓧꓳꓽ ꓧꓪꓽ ꓪꓴ-ꓢ ꓥ꓿ ꓝꓸ ꓢꓲ ꓠꓬꓲ ꓔꓱꓹˍ ꓟ ꓐꓯ ꓟꓴ ꓘꓶꓽ ꓢꓴˍ ꓟꓲ ꓬꓲ ꓧꓳꓽ ꓧꓪꓽ ꓪꓴ-ꓢ ꓥ꓿ ꓕꓱ ꓟ ꓔꓯ ꓢꓷꓸ ꓡꓰ ꓝꓲ ꓡꓯ꓿ ꓝꓸ ꓢꓲ ꓠꓬꓲ ꓥꓪ ꓠꓴꓽ ꓔꓯ ꓠꓬ ꓕꓲ ꓠꓬꓲ ꓡꓰ ꓕꓲ ꓠꓬꓲ ꓡꓳꓸ ꓔꓬ ꓡꓳ ꓐꓯ ꓓꓳ ꓟ ꓔꓯ ꓢꓷꓸ ꓡꓰ ꓝꓲ꓿ ꓳ ꓢꓲ ꓠꓬꓲ ꓠꓴ ꓞꓳ ꓙꓳ ꓚꓱꓹ ꓥ ꓕ ꓑꓳꓸ ꓗꓪ ꓙꓲ-ꓢꓴ ꓠꓲꓹ ꓒꓴˍ ꓟ ꓠꓯꓸꓼ ꓗꓪ ꓞꓳ ꓙꓳ ꓡꓯ꓿ ꓑꓬ ꓠꓬ ꓖꓴ ꓠꓬ ꓙꓲ-ꓢꓴ ꓠꓯꓸꓼ ꓗꓪ ꓬꓰ ꓡꓯ ꓐꓯ ꓢꓲ ꓫꓬꓼ ꓖꓶ ꓠꓲꓹ ꓫꓵˍ ꓟ ꓟꓸ ꓟꓲ ꓠꓬ ꓔꓱ ꓗꓪ ꓛꓲˍ ꓡꓰ ꓥꓳ꓿ ꓑ ꓙꓽ ꓟꓶ ꓢꓴ ꓮꓽ ꓙꓵ ꓢꓴ ꓪꓴ-ꓢ ꓡꓰ ꓶꓼ ꓥꓳ ꓙꓴꓽ ꓗꓷ ꓟ ꓘꓳ ꓣꓴ ꓟꓶ ꓡꓰ ꓝꓲ꓿